ꓪꓴ-ꓢ ꓬꓲ ꓜꓲ ꓦꓲ ꓗꓪ ꓕꓱ ꓡꓱ ꓜꓲ ꓛꓲ ꓡ ꓢꓲ ꓠꓲ ꓪꓴ-ꓢ ꓔꓯ ꓫꓵꓻ ꓖꓶ ꓓꓳ ꓟꓳ ꓪ ꓟ ꓬꓲ ꓙꓲ ꓕꓱ ꓡꓱ ꓘꓳ ꓣꓴ ꓟ ꓪ ꓐꓴ ꓕꓲ ꓠꓲ ꓓ-ꓪꓴ ꓠꓬ ꓪꓴ-ꓢ ꓔꓯ ꓘꓶ ꓫꓸ ꓟꓳ ꓪ꓿ ꓕꓱ ꓡꓱ ꓚꓲ ꓗꓪ ꓥ ꓟꓲ ꓣꓳ ꓣꓳ-ꓟ ꓕꓳ ꓗꓪ ꓢꓳ ꓔꓬ ꓟ ꓐꓰ ꓕꓲ ꓡꓰ ꓮ ꓟꓲ ꓫꓵ ꓕꓲ ꓫꓵ ꓠꓽ ꓗꓪ ꓠꓬ ꓪꓴ-ꓢ ꓟꓲ ꓗꓪ ꓣꓱꓽ ꓙ ꓟ ꓕꓲ ꓒꓳꓹ ꓗꓪ ꓐꓰ ꓝꓲ ꓓꓴ ꓒꓳ-ꓡꓳ ꓠꓲ ꓐꓯ ꓟ ꓐꓯ ꓘꓶ ꓔꓯ ꓣꓳ ꓕꓱ ꓡꓱ ꓢꓳ ꓣꓴ ꓗꓷ ꓟ ꓥ ꓡꓳ꓿ ꓖꓳ ꓡꓱ ꓖꓴ ꓗꓸ ꓠꓯꓸ ꓓꓽ ꓠꓲ ꓣꓳ ꓝꓲ ꓓꓴ ꓒꓳ-ꓡꓳ ꓠꓬ ꓣꓱꓽ ꓙ ꓟ ꓗꓪ ꓢꓯꓼ ꓕꓴ ꓠꓹ ꓟ ꓐꓰ ꓕꓶꓻ ꓞꓹ ꓠꓹ ꓟ ꓐꓰ ꓪꓴ-ꓢ ꓟꓲ ꓗꓪ ꓡꓰ ꓕꓲ ꓒꓳꓹ ꓗꓪ ꓐꓰ ꓣꓱꓽ ꓙ ꓠ ꓗꓹ ꓡꓰ ꓕꓲ ꓒꓳꓹ ꓗꓪ ꓐꓰ ꓣꓱꓽ ꓠ ꓗꓹ ꓐꓯ ꓟ ꓬꓲ ꓞꓹ ꓝꓴˍ ꓟ ꓡꓰ ꓐꓰ ꓣꓳ ꓠꓬ ꓪꓴ-ꓢ ꓟꓲ ꓗꓪ ꓮ ꓕꓯ ꓥ ꓟꓲ ꓝꓴ ꓢꓲ ꓠꓲ ꓣꓱꓽ ꓙ ꓠꓹ ꓟ ꓐꓰ ꓝꓲ ꓓꓴ ꓒꓳ-ꓡꓳ ꓠꓲ ꓟꓸ ꓖꓶ ꓔ ꓟ ꓐꓯ ꓘꓶ ꓖꓴ ꓗꓸ ꓠꓯꓸ ꓝꓲ ꓓꓴ ꓒꓳ-ꓡꓳ ꓠꓬ ꓔꓴ ꓗꓪ ꓮ ꓡꓲ ꓗꓪ ꓛꓲ ꓡ ꓡꓳ ꓐꓯ ꓓ꓿ ꓮ ꓚꓲ ꓛꓬ ꓔꓴ ꓗꓪ ꓬꓲ ꓕꓳ ꓟ ꓣꓴ ꓔ ꓟ ꓠꓬ ꓫꓵ ꓥ ꓡꓳ ꓐꓯ ꓓ꓿ ꓗꓹ ꓧꓪ ꓢꓴ ꓔꓯ ꓶꓼ ꓥꓳ ꓙꓰ ꓖꓶ ꓙꓳ꓿ ꓢꓴ ꓡꓰ ꓠꓴ ꓔꓯ ꓗꓹ ꓧꓪ ꓡ ꓢꓴ ꓕꓲ ꓣꓳ ꓡꓳ ꓕꓲ ꓣꓳ ꓔꓯ ꓠꓴ ꓠꓲ ꓶꓼ ꓥꓳ ꓙꓰ ꓖꓶ ꓐꓯ ꓫꓵ꓿ ꓮ ꓡꓲ ꓝꓲ ꓓꓴ ꓒꓳ-ꓡꓳ ꓠꓬ ꓪꓴ-ꓢ ꓟꓲ ꓗꓪ ꓣꓱꓽ ꓙ ꓢꓲ ꓠꓲ ꓢꓯꓸ ꓔꓬ ꓕꓯ ꓠꓴ ꓫꓸ ꓙꓵ ꓟꓶ ꓙꓰ ꓓꓴ ꓓꓴ ꓙ ꓟꓬ ꓓꓴ ꓓꓴ ꓙ ꓧꓶ ꓓꓴ ꓔꓳꓹ ꓜꓳꓽ ꓡ ꓥ ꓟꓲ ꓮ ꓡꓲ ꓫꓵ ꓗꓷ ꓡꓰ ꓥ ꓟꓲ ꓪꓴ-ꓢ ꓟꓲ ꓗꓪ ꓪ ꓜꓲ ꓐꓶ ꓣꓱꓽ ꓙ ꓕꓯ ꓠꓴ ꓠꓬ ꓕꓶꓻ ꓞꓹ ꓟ ꓡ ꓞꓳ ꓒꓲꓼ ꓡ ꓥꓳ꓿ ꓪꓴꓸ ꓓꓽ ꓖꓳ ꓡꓱ ꓕꓶꓻ ꓞꓹ ꓟ ꓡ ꓞꓳ ꓕꓲ ꓣꓳ ꓔꓯ ꓠꓬ ꓗꓹ ꓧꓪ ꓟ ꓛꓲ ꓡ ꓥꓳ ꓐꓯ ꓫꓵ꓿ ꓮ ꓐꓳ ꓓꓴ ꓟ ꓛꓲ ꓡ ꓔꓯ ꓞꓲ ꓡꓲ ꓝꓲ ꓗꓪ ꓛꓲ ꓡ ꓔꓯ ꓗꓹ ꓧꓪ ꓟ ꓠꓴ ꓘꓴ ꓠꓯꓸ ꓗꓪ ꓬꓯꓼ ꓡ ꓥꓳ꓿ ꓪꓴꓸ ꓓꓽ ꓟꓸ ꓟꓲ ꓝꓲ ꓓꓴ ꓣꓳ ꓡꓳ ꓠꓬꓲ ꓔꓯ ꓠꓬꓲ ꓟꓲ ꓠꓬ ꓞꓲ ꓡꓲ ꓝꓲ ꓞꓲ ꓥꓪ ꓝꓲ ꓞꓲ ꓛꓳ ꓝꓲ ꓕꓲ ꓢ ꓟ ꓪ ꓕꓲ ꓡꓰ ꓢꓳ ꓣꓴ ꓙ ꓡꓯ ꓗꓪ ꓠꓲꓹ ꓫꓵ ꓡꓳ꓿ ꓞꓲ ꓡꓲ ꓝꓲ ꓗꓪ ꓣꓳ ꓡꓳ ꓠꓬꓲ ꓡꓯ ꓟ ꓥ꓿ ꓠꓴ ꓪꓽ ꓔꓯ ꓗꓹ ꓧꓪ ꓢꓴ ꓔꓯ ꓶꓼ ꓥꓳ ꓙꓰ ꓖꓶ꓾ ꓶꓼ ꓥꓳ ꓡꓰ ꓙꓰ ꓖꓶ ꓢꓲ ꓬꓲ ꓔꓯ ꓕꓽ ꓙꓱ ꓐꓯ ꓫꓵ꓿ ꓕꓽ ꓙꓱ ꓐꓯ ꓫꓵ ꓟ ꓥ꓿ ꓦ ꓡꓱ ꓢꓴ ꓐꓯ ꓟ ꓠꓬ ꓙꓲ ꓘꓶꓽ ꓫꓸ ꓪ ꓕꓲ ꓠꓹ ꓟ ꓐꓰ ꓪꓴ-ꓢ ꓡꓰ ꓠꓴ ꓔꓯ ꓟꓽ ꓟꓸ ꓖꓶ ꓔ꓿ ꓠꓴ ꓟꓶ ꓡꓶꓹ ꓕꓲ ꓟ ꓠꓬ ꓙꓲ ꓘꓶꓽ ꓕꓲ ꓘꓶꓽ ꓔ ꓕꓲ ꓐꓯ ꓫꓵ꓿ ꓡꓳ ꓟꓲ ꓥꓳ ꓡꓰ ꓐꓯ ꓢꓯꓸ ꓢꓳ ꓛꓲ ꓚꓰꓽ ꓢꓯꓸ ꓛꓲ ꓟ ꓔꓯ ꓧꓪꓹ ꓔ ꓕꓲ ꓐꓯ ꓠꓴ ꓟꓶ ꓡꓶꓹ ꓡꓰ ꓓꓳ ꓓꓴ ꓟꓽ ꓥ ꓐꓯ ꓫꓵ꓿ ꓕꓲ ꓘꓶꓽ ꓔ ꓙꓱ ꓐꓯ ꓫꓵ꓿ ꓢꓴ ꓠꓲ ꓠꓴ ꓔꓯ ꓗꓹ ꓧꓪ ꓡ ꓥ ꓟꓲ ꓠꓴ ꓠꓬ ꓜꓲꓽ ꓘꓴ ꓠ ꓗꓹ ꓡꓳ꓿ ꓠꓴ ꓠꓲ ꓢꓴ ꓠꓲ ꓠꓴ ꓔꓯ ꓗꓹ ꓧꓪ ꓡ ꓥ ꓟꓲ ꓬꓲ ꓔꓯ ꓫꓸ ꓪ ꓕꓱ ꓟ ꓫꓸ ꓪ ꓘꓶꓽ ꓠꓬ ꓶꓼ ꓥꓳ ꓙꓰ ꓖꓶ ꓟ ꓫꓸ ꓪ ꓘꓶꓽ ꓕꓲ ꓖꓶ ꓐꓯ ꓫꓵ꓿ ꓖꓳ ꓐꓳ ꓓꓴ ꓠꓲ ꓠꓲ ꓑ ꓢꓲ ꓦ ꓡꓱ ꓚꓱꓹ ꓐꓰ ꓣꓳ ꓦ ꓡꓱ ꓚꓱꓹ ꓟꓽ ꓫꓱꓸ ꓡꓯꓽ ꓘꓳ ꓟ ꓠꓬ ꓕꓲ ꓗꓪ ꓛꓲ ꓡ ꓡꓳ꓿ ꓪꓴ-ꓢ ꓬꓲ ꓮ ꓐꓲ ꓮꓸ ꓟꓲ ꓐꓯ ꓟ ꓡ ꓞꓳ ꓠꓬ ꓮꓸ ꓫꓵ ꓡ ꓞꓳ ꓕꓲ ꓣꓳ ꓥ ꓐꓷ ꓐꓯ ꓟ ꓔꓯ ꓝꓲ ꓓꓴ ꓒꓳ-ꓡꓳ ꓠꓬ ꓕꓲ ꓗꓪ ꓢꓲ ꓝꓲ ꓠꓹ ꓟ ꓐꓰ ꓠꓴ ꓠꓬ ꓪꓴ-ꓢ ꓬꓲ ꓮ ꓐꓲ ꓪꓴ-ꓢ ꓬꓲ ꓮꓸ ꓟꓲ ꓥ ꓡꓳ ꓐꓯ ꓟ ꓔꓯ ꓠꓴ ꓟꓳꓸ ꓖꓶ ꓠꓹ ꓟ ꓐꓰ ꓕꓱ ꓡꓱ ꓬꓰ ꓐꓯ ꓡꓳ꓿ ꓮ ꓡ ꓟꓸ ꓟꓲ ꓝꓲ ꓕꓲ ꓟ ꓔꓯ ꓣꓳ ꓡꓳꓸ ꓠꓬꓲ ꓡ 14 ꓝꓲ ꓕꓲ ꓟ ꓠꓬ ꓣꓳ-ꓟ ꓕꓳ 12 ꓕꓱ 14 ꓝꓲ ꓕꓲ ꓟ ꓠꓬ ꓮ-ꓡꓳ-ꓫꓲ ꓐꓯ ꓡꓳ꓿ ꓮ-ꓡꓳ-ꓫꓲ ꓐꓯ ꓟ ꓠꓬ ꓔꓱꓹ ꓪꓰ ꓟ ꓣꓴ ꓕ ꓡꓰ ꓢꓲ ꓖꓶ ꓡꓳ ꓐꓯ ꓫꓵ꓿ ꓟꓸ ꓟꓲ ꓝꓲ ꓕꓲ ꓣꓳ ꓣꓳ ꓠꓲ ꓐꓯ ꓟ ꓟꓸ ꓟꓲ ꓝꓲ ꓖꓳ ꓟ ꓔꓯ ꓬꓲ ꓠꓬ ꓜꓽ ꓜꓲꓼ ꓢꓲ ꓠꓲ ꓖꓳ ꓟ ꓔꓯ ꓣꓴ ꓢꓲ ꓠꓲ ꓔꓴ ꓗꓪ ꓐꓳ ꓖꓶ ꓔ ꓫꓵ꓿ ꓮ ꓡ ꓕꓲ ꓟ ꓔꓯ ꓐꓯ ꓖꓶ ꓢꓴ ꓠꓬ ꓬꓲ ꓪꓴꓸ ꓠꓬ ꓟ ꓦ ꓡꓳ ꓐꓯ ꓢꓲ ꓒꓽ ꓬꓰ-ꓢꓴ꓿ ꓣꓳ ꓟ-ꓕꓲ ꓕꓳ ꓗꓪ ꓣꓳ ꓡꓳꓸ ꓠꓬꓲ ꓡ ꓟꓸ ꓟꓲ ꓝꓲ ꓔꓯ ꓔ ꓢꓴ ꓟ-ꓕꓲ ꓕꓳ 5 ꓕꓱ 44 ꓝꓲ꓿ ꓟ-ꓕꓲ ꓕꓳ 5 ꓕꓱ 44 ꓝꓲ ꓢꓲ ꓒꓽ ꓬꓰ-ꓢꓴ ꓠꓲ ꓐꓯ ꓟ ꓐꓯ ꓘꓶ꓿ ꓥꓪ ꓠꓽ ꓠꓴ ꓪꓽ ꓔꓯ ꓐꓯ ꓖꓶ ꓠꓬꓲ ꓠꓴ ꓪꓽ ꓠꓽ ꓟꓴꓽ ꓗꓪ ꓕꓯꓽ ꓢꓲ ꓗꓪ ꓔꓬ ꓟ ꓠꓴ ꓪꓽ ꓐꓹ ꓐ ꓬꓲ ꓤ ꓠꓲ ꓬꓲ ꓪꓽ ꓠꓹ ꓟ ꓐꓯ ꓫꓵ ꓟ ꓥ꓿ ꓠꓴ ꓪꓽ ꓐꓹ ꓐ ꓬꓲ ꓤ ꓠꓲ ꓬꓲ ꓪꓽ ꓠꓹ ꓟ ꓠꓴ ꓪꓽ ꓔꓯ ꓛꓳꓽ ꓙꓳ ꓢꓴ ꓔꓯ ꓠꓲꓹ ꓠꓴ ꓢꓲ ꓠꓴ ꓪꓽ ꓔꓯ ꓗꓸ ꓧꓪ ꓢꓴ ꓐꓲ ꓶ ꓪꓽ ꓘꓴ ꓐꓯ ꓫꓵ꓿ ꓢꓲ ꓒꓽ ꓬꓰ-ꓢꓴ ꓠꓲ ꓟꓸ ꓟ ꓐꓯ ꓘꓶ ꓥ ꓠꓯ ꓐꓹ ꓐ ꓬꓲ ꓤ ꓠꓲ ꓬꓲ ꓪꓽ ꓠꓹ ꓟ ꓐꓯ ꓫꓵ ꓥ꓿ ꓒꓲꓼ ꓡ ꓠꓹ ꓟ ꓬꓲ ꓪꓽ ꓠꓹ ꓟ ꓠꓴ ꓪꓽ ꓔꓯ ꓗꓸ ꓧꓪ ꓢꓴ ꓕꓲ ꓜꓲ ꓟ ꓔꓯ ꓬꓲ ꓪꓽ ꓐꓲ ꓶ ꓪꓽ ꓘꓴ ꓙ ꓪꓽ ꓘꓴ ꓙ꓿ ꓕꓲ ꓟ ꓔꓯ ꓢꓲ ꓒꓽ ꓬꓰ-ꓢꓴ ꓟꓲ ꓠꓯ ꓗꓪ ꓡ ꓕꓯ ꓬꓲ ꓗꓸ ꓠꓯꓸ ꓢꓯꓼ ꓛꓳ ꓢꓴ ꓐꓴ ꓮꓽ ꓙꓵ ꓢꓴ ꓔꓯ ꓟꓸ ꓖꓶ ꓟ ꓟꓽ ꓘꓶꓽ ꓥ ꓡꓳ꓿ ꓬꓴ-ꓕ ꓡ ꓞꓳ ꓕꓲ ꓜꓴ ꓟ ꓠꓬ ꓢꓲ ꓒꓽ ꓬꓰ-ꓢꓴ ꓠꓲ ꓟꓸ ꓟ ꓕꓲ ꓟ ꓔꓯ ꓑ ꓙꓽ ꓪ ꓕꓯ ꓬꓲ ꓟꓸ ꓟ ꓠꓬ ꓟꓽ ꓫꓱꓸ ꓡꓯꓽ ꓘꓳ ꓟ ꓟꓸ ꓙꓱ ꓥ ꓟꓲ ꓕꓲ ꓙꓳ ꓐꓴ ꓓꓴ ꓠꓲ ꓓꓽ ꓗ ꓧꓪ ꓟꓽ ꓜꓽ ꓜꓲꓼ ꓟ ꓥ ꓟꓲ ꓙꓳ ꓡꓳ꓿ ꓥ ꓟꓲ ꓜꓽ ꓜꓲꓼ ꓟ ꓡ ꓞꓳ ꓞꓲ ꓓꓴ ꓒꓳ ꓡꓳ ꓠꓬ ꓪꓴ-ꓢ ꓐꓯ ꓘꓶ ꓔꓯ ꓜꓽ ꓜꓲꓼ ꓟ ꓐꓴ ꓓꓴ ꓠꓲ ꓮ ꓟꓶ ꓓꓴ ꓗꓪ ꓣꓳ ꓡꓳꓸ ꓠꓬꓲ ꓣꓳ-ꓟ ꓕꓳ ꓗꓪ ꓠꓬ ꓖꓳ ꓟ ꓔꓯ ꓡꓳꓸ ꓫꓵ ꓐꓯ ꓫꓵ꓿ ꓖꓳ ꓟ ꓔꓯ ꓣꓴ ꓢꓲ ꓠꓲ ꓬꓲ ꓠꓬ ꓣꓳ-ꓟ ꓕꓳ ꓗꓪ ꓦ ꓡꓱ ꓢꓴ ꓐꓴ ꓣꓳ ꓠꓬ ꓦ ꓡꓱ ꓢꓴ ꓐꓴ ꓣꓳ ꓠꓬ ꓣꓳ ꓔꓯ ꓗꓸ ꓧꓪ ꓡ ꓢꓴ ꓙꓳ ꓡ ꓕꓯ ꓣꓳ ꓠꓬ ꓬꓲ ꓪꓽ ꓔꓯ ꓶꓼ ꓥꓳ ꓙꓰ ꓖꓶ ꓐꓯ ꓫꓵ꓿ ꓖꓶ ꓥꓳ ꓗꓪ ꓣꓳ ꓡꓳꓸ ꓠꓬꓲ ꓡꓯ ꓲ-ꓡꓳ-ꓖꓲ-ꓳ ꓐꓯ ꓪ꓾ ꓲ-ꓡꓳ-ꓖꓲ-ꓳ꓾ ꓖꓶ ꓥꓳ ꓪ꓿ ꓬꓲ ꓢꓲ ꓠꓬ ꓫꓵꓽ ꓥ to bless ꓶꓼ ꓥꓳ ꓙꓰ ꓖꓶ ꓕꓲ ꓟ ꓠꓬ ꓐꓯ ꓟ ꓛꓳ꓿ Signifies both to pray for good to anyone ꓐꓯ ꓫꓵ꓿ ꓮ ꓢꓳ ꓕꓽ ꓢꓲ ꓒꓽ ꓬꓰ-ꓢꓴ ꓠꓲ ꓐꓯ ꓟ ꓪꓽ ꓘꓴ ꓶꓼ ꓓꓲ ꓙ ꓪꓽ ꓘꓴ ꓙ ꓐꓯ ꓫꓵ꓿ ꓬꓲ ꓪꓽ ꓐꓲ ꓕꓲ ꓟ ꓥ ꓟꓲ ꓚꓬ ꓡꓳ꓿ To bless ꓐꓯ ꓟ ꓠꓬ ꓬꓲ ꓔꓯ ꓶꓼ ꓥꓳ ꓙꓰ ꓖꓶ ꓬꓲ ꓔꓯ ꓪꓽ ꓘꓴ ꓙ ꓐꓯ ꓟ ꓐꓯ ꓕꓲ ꓡꓬ ꓥꓳ꓿ ꓟꓸ ꓟꓲ ꓞꓲ ꓟꓸ ꓟꓲ ꓝꓳ ꓕꓲ ꓞꓳ ꓟ ꓠꓬ ꓶꓻ ꓪꓴꓽ ꓙꓰ ꓶ ꓐꓯ ꓔꓯ ꓬꓲ ꓪꓽ ꓘꓴ ꓶ ꓕꓲ ꓛꓬ ꓖꓳ ꓟ ꓡꓰ ꓟꓽ ꓞꓲ ꓬꓲ ꓐꓲ ꓶ to do good ꓐꓯ ꓫꓵ꓾ ꓬꓲ ꓐꓲ ꓶ ꓙꓲˍ ꓟ ꓬꓲ ꓖꓶ ꓐꓯ ꓫꓵ꓿ ꓠꓴ ꓣꓱ-ꓢ-ꓑꓳ ꓕꓲ ꓟ ꓠꓬ ꓬꓲ ꓠꓲ ꓠꓴ ꓔꓯ ꓟꓽ ꓙꓲ ꓡꓰ ꓫꓵꓽ ꓡꓰ ꓬꓲ ꓡ ꓥ ꓟꓲ ꓠꓴ ꓠꓬ ꓙꓲˍ ꓟ ꓬꓲ ꓐꓯ ꓫꓵ꓿ ꓠꓬꓲ ꓟꓲ ꓠꓯ ꓗꓪ ꓠꓬ ꓕꓲ ꓖ ꓡ ꓧꓪ ꓤ ꓣꓳ ꓔꓯ ꓟꓽ ꓙꓲˍ ꓟ ꓕꓲ ꓒꓳꓹ ꓗꓪ ꓐꓰ ꓬꓲ ꓖꓶ ꓡ ꓢꓴ ꓡ ꓞꓳ ꓥ ꓟꓲ ꓙꓳˍ ꓥ꓿ ꓡꓳ ꓟꓲ ꓗꓪ ꓠꓬ ꓠꓸ ꓚꓳˍ ꓠꓲ ꓓꓻ ꓕꓳ ꓡꓰ ꓐꓯ ꓫꓵ ꓓꓰ ꓙꓳˍ ꓥ꓿ ꓮ ꓡꓲ ꓫꓵ ꓗꓷ ꓡꓰ ꓥ ꓟꓲ꓾ ꓮ ꓡꓲ ꓫꓵ ꓙꓳˍ ꓥ ꓟꓲ꓾ ꓣꓳ ꓪꓴ-ꓢ ꓬꓲ ꓤ ꓠꓲ ꓬꓲ ꓪ ꓠꓹ ꓟ ꓐꓲ ꓶ ꓖꓳ ꓡꓱ ꓫꓵ ꓔꓳꓹ ꓜꓳꓽ ꓡ ꓔꓯ ꓬꓲ ꓪꓽ ꓔꓯ ꓪꓽ ꓘꓴ ꓶ ꓕꓲ ꓙꓽ꓾ ꓬꓲ ꓪꓽ ꓔꓯ ꓶꓼ ꓟꓳ ꓙꓲ ꓶ ꓙꓳ꓿ ꓖꓳ ꓡꓱ ꓫꓵ ꓡ ꓞꓳ ꓠꓬ ꓪꓴ-ꓢ ꓬꓲ ꓤ ꓠꓲ ꓬꓲ ꓪ ꓥꓳ ꓐꓯ ꓫꓵ꓿ ꓢꓲ ꓕꓲ ꓒꓳꓹ ꓠꓬ ꓖꓳ ꓟ ꓟꓸ ꓖꓶ ꓠꓲ ꓫꓵ ꓣꓳ ꓣꓱ-ꓢ-ꓑꓳ ꓟ ꓠꓬ ꓙꓲˍ ꓟ ꓬꓲ ꓠꓹ ꓟ ꓐꓲ ꓥ ꓡꓳ ꓐꓯ ꓟ ꓔꓯ ꓣꓳ ꓡꓳꓸ ꓓꓳ ꓡ ꓡꓳ꓿ We feel the natural desire to curse those who hurt us and to avoid doing good for them at all cost. ꓐꓯ ꓡꓰ ꓫꓵ ꓟ ꓠꓬ ꓡ ꓞꓳ ꓬꓲ ꓠꓯ-ꓛꓬ ꓓꓽ ꓐ ꓪ ꓔꓯ ꓓꓴꓽ ꓙꓽ ꓙꓱ ꓕꓲ ꓟ ꓠꓬ ꓠꓴ ꓔꓯ ꓟꓽ ꓙꓲ ꓡ ꓫꓵ ꓬꓰ ꓔꓯ ꓟꓳ ꓐꓯ ꓔꓯ ꓠꓴ ꓠꓬ ꓬꓲ ꓔꓯ ꓠꓲꓹ ꓐꓶ ꓬꓰ ꓥꓳ ꓐꓯ ꓫꓵ ꓐꓯ ꓟꓽ ꓛꓳ ꓕꓲ ꓟ ꓠꓬ ꓡ ꓞꓳ ꓠꓬ ꓠꓴ ꓔꓯ ꓟꓽ ꓙꓲ ꓡ ꓫꓵ ꓬꓰ ꓡ ꓥꓳ ꓐꓯ ꓠꓴ ꓬꓲ ꓔꓯ ꓠꓲꓹ ꓐꓶ ꓬꓰ ꓥꓳ꓿ ꓪꓴ-ꓢ ꓐꓯ ꓘꓶ ꓑꓶꓸ ꓓꓴ ꓠꓲ ꓠꓴ ꓔꓯ ꓠꓬꓲ ꓡ ꓢꓴ ꓠꓬꓲ ꓡ ꓢꓴ ꓕꓲ ꓡꓰ ꓙꓳ ꓡ ꓔꓯ ꓠꓴ ꓠꓬ ꓫꓵ ꓥ꓿ ꓖꓳ ꓡꓱ ꓜꓴ ꓟ ꓔꓯ ꓠꓴ ꓠꓬ ꓠꓲꓹ ꓐꓶ ꓬꓰ ꓥꓳ꓿ ꓖꓳ ꓡꓱ ꓜꓴ ꓟ ꓔꓯ ꓠꓴ ꓠꓬ ꓫꓵ ꓥ꓿ ꓫꓸ ꓪ ꓔꓯ ꓟꓽ ꓕꓲ ꓡꓰ ꓫꓵ ꓕꓲ ꓡꓰ ꓗꓷ ꓬꓰ ꓡꓳ꓿ ꓕꓲ ꓟ ꓠꓬ ꓡ ꓞꓳ ꓓꓽ ꓐ ꓪ ꓒꓬꓱꓼ ꓡ ꓟ ꓔꓯ ꓟꓳꓸ ꓖꓶ ꓫꓵ ꓖꓳ ꓟ ꓠꓬ ꓝꓲ ꓓꓴ ꓒꓳ-ꓡꓳ ꓠꓬ ꓠꓴ ꓪꓽ ꓶꓼ ꓥꓳ ꓙꓰ ꓖꓶ ꓝꓮꓲ ꓕꓲ ꓘꓶꓽ ꓠꓬ ꓫꓵꓽ ꓥ ꓡꓳ꓿ ꓬꓲ ꓪꓽ ꓔꓯ ꓶꓼ ꓥꓳ ꓡꓰ ꓙꓰ ꓖꓶ ꓢꓲ ꓬꓲ ꓪꓽ ꓔꓯ ꓕꓽ ꓙꓱ ꓐꓯ ꓫꓵ꓿ ꓕꓽ ꓙꓱ꓿ ꓘꓴ-ꓢ ꓐꓯ ꓟ ꓕꓲ ꓟ ꓠꓬ ꓬꓲ ꓢꓲ ꓥ ꓮꓸ ꓫꓵ ꓥ ꓡꓳ ꓐꓯ ꓡ꓿ To wish evil upon someone. ꓘꓴ-ꓢ ꓐꓯ ꓟ ꓥꓪ ꓠꓴ ꓠꓲ ꓡ ꓞꓳ ꓕꓲ ꓙꓲ ꓘꓶꓽ ꓕꓲ ꓕꓲ ꓗꓳ ꓐꓯ ꓡ꓿ ꓕꓲ ꓕꓲ ꓣꓳ ꓟ ꓔꓯ ꓟꓽ ꓙꓲ ꓟ ꓒꓲꓼ ꓡ ꓠꓹ ꓟ ꓐꓰ ꓠꓴ ꓠꓬ ꓙꓲ ꓘꓶꓽ ꓕꓲ ꓕꓲ ꓗꓷ ꓟ ꓥ ꓡꓳ꓿ ꓕꓲ ꓟ ꓠꓲ ꓐꓯ ꓫꓵ ꓬꓲ ꓔꓯ ꓮ ꓡꓲ ꓐꓯ ꓠꓲ ꓟꓽ ꓙꓲ ꓟ ꓕꓲ ꓗꓷ ꓠꓹ ꓟ ꓐꓰ ꓥꓪ ꓙꓲ ꓘꓶꓽ ꓕꓲ ꓥꓳ ꓐꓯ ꓟ ꓕꓲ ꓡꓱ ꓥꓳ꓿ ꓮ ꓕꓯ ꓘꓴ-ꓢ ꓐꓯ ꓟ ꓙꓲ ꓘꓶꓽ ꓕꓲ ꓢꓴ ꓕꓲ ꓜꓴ ꓟ ꓘ-ꓣꓷ-ꓔ ꓠꓬ ꓫꓵꓽ ꓥ ꓡꓳ ꓐꓯ ꓡ꓿ Character of an unregenerate man ꓐꓯ ꓫꓵ꓿ Regenerate man ꓐꓯ ꓟ ꓠꓬ ꓡ ꓞꓳ ꓫꓵꓽ ꓒꓲꓼ ꓡ ꓟ ꓕꓲ ꓫꓵꓽ ꓐꓯ ꓫꓵ꓿ Unregenerate man ꓐꓯ ꓟ ꓠꓬ ꓠꓴ ꓠꓬ ꓡ ꓞꓳ ꓫꓵꓽ ꓟꓽ ꓥ꓾ ꓠꓴ ꓠꓬ ꓪꓴ-ꓢ ꓔꓯ ꓟꓽ ꓢꓲ ꓢꓲ꓾ ꓪꓴ-ꓢ ꓔꓯ ꓢꓲ ꓐꓯ ꓥ ꓟꓲ꓾ ꓟꓶ ꓡꓶꓸ ꓗꓪ ꓐꓰ ꓐꓯ ꓡ ꓛꓲ ꓥ ꓐꓯ ꓥ ꓟꓲ꓾ ꓠꓴ ꓠꓬ ꓛꓲ ꓟ ꓪꓴ-ꓢ ꓔꓯ ꓟꓽ ꓢꓲ ꓐꓯ ꓫꓵ꓿ I am regenerate ꓐꓯ ꓓ꓿ ꓠꓴ ꓚꓲ ꓟ ꓠꓲ ꓡ ꓞꓳ ꓫꓵꓽ ꓟ ꓥ ꓐꓯ ꓫꓵ꓿ ꓖꓳ ꓡꓱ ꓫꓵꓽ ꓡ ꓞꓳ ꓠꓬ ꓬꓲ ꓟꓶꓽ ꓡꓶꓹ ꓗꓪ ꓐꓰ ꓠꓬ ꓘꓸ ꓐꓯ ꓟ ꓙꓱꓽ ꓘꓶꓽ ꓓꓳ ꓡ ꓟ ꓥ ꓡꓳ꓿ ꓝꓲ ꓓꓴ ꓒꓳ-ꓡꓳ ꓠꓬ ꓖꓳ ꓥꓪ ꓐꓳ ꓓꓴ ꓠꓲ ꓠꓴ ꓪꓽ ꓕꓽ ꓙꓱꓽ ꓐꓯ ꓫꓵ꓿ ꓠꓴ ꓪꓽ ꓙꓱꓽ ꓗꓷ ꓗꓷ ꓥ ꓐꓯ ꓓ꓾ ꓠꓴ ꓙꓱꓽ ꓗꓷ ꓫꓸ ꓪ ꓕꓲ ꓗꓷ ꓥ ꓐꓯ ꓓ꓾ ꓠꓴ ꓠꓬ unregenerate man ꓡ ꓞꓳ ꓥ ꓡꓳ꓿ ꓣꓳ-ꓟ ꓕꓳ ꓗꓪ ꓥ ꓟꓲ ꓣꓳ 8 ꓕꓱ ꓗꓪ ꓥ ꓟꓲ ꓐꓯ ꓔ ꓟ ꓔꓯ ꓥꓪ ꓲ-ꓖ-ꓠꓲ-ꓫꓵ ꓢꓯꓼ ꓡꓳ꓿ 28 ꓝꓲ ꓗꓪ ꓡꓰ ꓐꓯ ꓡꓳ ꓐꓯ ꓔ꓿ ꓝꓮꓲ ꓠꓬ ꓪꓴ-ꓢ ꓔꓯ ꓠꓲꓹ ꓠꓵ ꓢꓴ ꓐꓲ ꓶ ꓮꓸ ꓫꓵ ꓥ ꓟꓲ ꓙꓲˍ ꓟ ꓒꓲꓼ ꓡ ꓠꓹ ꓟ ꓢꓯꓼ ꓕꓴ ꓡꓯꓽ ꓧꓪ ꓟ ꓣꓳ ꓢꓲˍ ꓡꓳ꓿ ꓕꓲ ꓟ ꓠꓬ ꓪꓴ-ꓢ ꓠꓲꓹ ꓡꓶꓽ ꓔꓯ ꓛꓳ ꓢꓲ ꓘꓴ ꓔ ꓢꓴ ꓔꓯ ꓐꓯˍ ꓡꓳ꓿ ꓪꓴ-ꓢ ꓠꓲꓹ ꓡꓶꓽ ꓔꓯ ꓛꓳ ꓢꓲ ꓠꓲ ꓘꓴ ꓔ ꓢꓴ ꓕꓲ ꓕꓲ ꓣꓳ ꓟ ꓠꓬ ꓬꓲ ꓪꓽ ꓔꓯ ꓙꓱꓽ ꓘꓶꓽ ꓬꓲ ꓪꓽ ꓔꓯ ꓮꓸ ꓫꓵ ꓗꓸ ꓧꓪ ꓢꓴ ꓡ ꓞꓳ ꓕꓲ ꓡꓰ ꓙꓳˍ ꓡ ꓥ ꓟꓲ ꓬꓲ ꓪꓽ ꓣꓱ-ꓢꓴ-ꓑꓳ ꓟ ꓠꓬ to bless, to pray, to do good for them. ꓬꓲ ꓪꓽ ꓔꓯ ꓙꓲˍ ꓟ ꓟꓲꓽ ꓬꓰ ꓖꓶˍ ꓟ ꓥ ꓡꓳ꓿ ꓮ ꓡꓲ ꓬꓲ ꓪꓴꓸ ꓕꓲ ꓟ ꓠꓬ ꓗꓸ ꓧꓪ ꓢꓴ ꓮ ꓡꓲ ꓫꓵꓽ ꓙꓳˍ ꓡ ꓥ ꓟꓲ ꓗꓸ ꓧꓪ ꓐꓯˍ ꓟ ꓠꓬ ꓟꓲꓽ ꓗꓪ ꓥ ꓟꓲ ꓗꓸ ꓧꓪ ꓡ ꓟ ꓙꓳˍ ꓥꓳ꓿ ꓔꓲ ꓗ ꓡ ꓧꓪ ꓣꓳ ꓔꓯ ꓟꓳꓻ ꓟ ꓟꓳꓻ ꓟ ꓥ ꓟꓲ ꓙꓳˍ ꓡ ꓗꓪ꓿ ꓔꓲ ꓗ ꓡ ꓧꓪ ꓣꓳ ꓔꓯ ꓫꓵꓽ ꓥ ꓕꓳ ꓛꓳ ꓬꓰ ꓖꓶ ꓢꓲ ꓠꓲ ꓗꓪ ꓫꓴ ꓠꓹ ꓟ ꓐꓰ ꓬꓰ ꓖꓶ ꓢꓴ ꓡ ꓞꓳ ꓥ ꓟꓲ ꓙꓳˍ꓿ ꓐꓬ ꓡꓰ ꓝꓲ ꓠꓹ ꓟ ꓐꓰ ꓓꓴꓽ ꓙꓽ ꓢꓴ ꓥ ꓟꓲ ꓙꓳˍ꓿ ꓔꓲ ꓗ ꓪ ꓛꓳ ꓒꓯꓹ ꓛꓳ ꓔ ꓗꓸ ꓔ ꓡꓯ ꓧꓳ ꓥ ꓟꓲ ꓫꓵꓽ ꓥ꓿ ꓕꓲ ꓟ ꓔꓯ ꓤ ꓔꓲ ꓢꓯꓼ ꓙꓳ ꓡ ꓔꓯ ꓕꓲ ꓟ ꓠꓬ ꓮ ꓡꓲ ꓥ ꓠꓲꓹ ꓟ ꓫꓸ ꓠꓲ ꓐꓯ ꓢꓲ ꓠꓲ ꓗꓷ ꓬꓰ ꓡꓳ꓿ ꓕꓲ ꓟ ꓔꓯ ꓢꓯꓼ ꓙꓳ ꓡ ꓟ ꓕꓲ ꓟ ꓔꓯ ꓐꓲ ꓠꓹ ꓟ ꓐꓰ ꓠꓬ ꓮ ꓟꓬꓹ ꓫꓵ ꓗꓪ ꓐꓰ ꓚꓴ ꓬꓲ ꓓꓶ ꓢꓲ ꓠꓲ ꓬꓲ ꓗꓷ ꓕꓯ ꓕꓲ ꓟ ꓐꓲ ꓬꓰ ꓕꓯ ꓡ ꓞꓳ ꓕꓲ ꓟ ꓠꓬ ꓠꓲꓹ ꓟ ꓫꓸ ꓓꓴ ꓙꓳ ꓡ ꓡꓳ꓿ ꓖꓳ ꓡꓱ ꓠꓲꓹ ꓟ ꓫꓸ ꓡ ꓕꓯ ꓣꓳ ꓔꓯ ꓠꓬ ꓗꓸ ꓧꓪ ꓢꓴ ꓮ ꓡꓲ ꓫꓵ ꓠꓲꓹ ꓟ ꓫꓸ ꓪꓴꓽ ꓧꓶ ꓮ ꓡꓲ ꓫꓵ ꓙꓳ ꓡ ꓥ ꓟꓲ ꓬꓲ ꓪꓽ ꓔꓯ ꓶꓼ ꓥꓳ ꓙꓲ ꓖꓶ ꓕꓯ ꓪꓴ-ꓢ ꓠꓬ ꓠꓴ ꓠꓲꓹ ꓟ ꓔꓯ ꓡꓳ ꓟꓳ ꓢꓲ ꓠꓲ ꓡ ꓞꓳ ꓠꓲ ꓣꓴ ꓟꓶ ꓟꓽ ꓓ ꓟ ꓡ ꓞꓳ ꓠꓲ ꓣꓴ ꓢꓲ ꓠꓲ ꓡꓳ ꓐꓬ ꓡꓰ ꓝꓲ ꓟꓽ ꓓ ꓟ ꓶꓼ ꓤ ꓫꓵꓹ ꓤ ꓠꓴ ꓔꓯ ꓪꓴ-ꓢ ꓠꓲ ꓶꓼ ꓥꓳ ꓙꓲ ꓖꓶ ꓡ ꓥꓳ ꓐꓯ꓿ ꓮ ꓟꓯ꓿ ꓓꓴꓽ ꓙꓽ ꓟꓶˍ ꓟ ꓪꓴ-ꓢ ꓠꓲ ꓪꓴ-ꓢ ꓬꓲꓻ ꓐ ꓡ ꓡ ꓞꓳ ꓬꓲꓻ ꓟꓽ ꓐ ꓡ ꓪꓴ-ꓢ ꓡꓰ ꓬꓲꓻ ꓐ ꓡ ꓡꓳ꓿ ꓡ ꓝꓮꓲ ꓕꓲ ꓟ ꓣꓳ ꓡꓳ ꓠꓬꓲ ꓡꓯ ꓝꓲ ꓥꓪ ꓝꓲ ꓪ ꓮꓽ ꓙꓵ ꓢꓴ ꓡꓳ ꓠꓬꓲ ꓡꓯ ꓟ ꓥ꓿ 12 ꓕꓱ ꓝꓲ ꓥꓪ ꓝꓲ ꓗꓹ ꓛꓲ ꓢꓴ ꓐꓰ ꓕꓲ ꓛꓳ ꓗꓹ ꓛꓲ꓾ ꓗꓹ ꓛꓲ ꓢꓴ ꓐꓰ ꓕꓲ ꓛꓳ ꓗꓹ ꓛꓲ꓾ ꓥꓴ ꓢꓴ ꓐꓰ ꓕꓲ ꓛꓳ ꓥꓴ ꓬꓳ꓿ ꓔꓲ ꓗꓪ ꓠꓬ ꓣꓳ ꓡꓳ ꓠꓬꓲ ꓔꓯ ꓗꓹ ꓛꓲ ꓟ ꓕꓲ ꓟ ꓠꓬ ꓛꓬ ꓣꓳ ꓐꓯ ꓐ꓾ ꓖꓶ ꓥꓳ ꓛꓬ ꓣꓳ꓿ ꓬꓲ ꓢꓲ ꓠꓬ ꓕꓱ ꓟ ꓠꓬ ꓟꓬꓽ ꓠꓬꓲ ꓗꓪ ꓠꓬ ꓡꓳ ꓗꓪ ꓤꓲ ꓡꓳ ꓐꓯ ꓓ꓿ ꓝꓲ ꓓꓴ ꓒꓳ-ꓡꓳ ꓠꓬ ꓟꓸ ꓟꓲ ꓐꓳ ꓩꓴ ꓗꓹ ꓓꓯ ꓟꓸ ꓟꓲ ꓕꓳ ꓐꓳ ꓩꓴ ꓡ ꓬꓲ ꓪꓴꓸ ꓔꓴ ꓟ ꓟꓸ ꓟꓲ ꓗꓪ ꓬꓲ ꓪꓴꓸ ꓟ ꓐꓳ ꓡꓳ꓿ ꓪꓯ-ꓘꓳ ꓢꓲ-ꓑꓲ-ꓛ ꓐꓯ ꓟ ꓛꓬ ꓠꓯ ꓖꓲ-ꓡꓲ ꓐꓯ ꓟ ꓟ ꓥ ꓪꓴꓸ ꓡꓰ ꓫꓵ ꓗꓪ ꓐꓰ ꓐꓳ ꓡꓳ꓿ ꓬꓲ ꓢꓲ ꓠꓬ ꓫꓵ ꓥ ꓡꓳ꓿ ꓛꓬ ꓣꓳ ꓐꓯ ꓟ ꓠꓬ ꓪꓯ-ꓘꓳ ꓥ ꓠꓬ ꓖꓴ ꓓꓰ ꓥ ꓠꓬ glad to see you ꓐꓯ ꓫꓵ ꓣꓱꓽ ꓠ ꓗꓹ ꓟ ꓗꓹ ꓛꓲ ꓟ ꓕꓲ ꓟ ꓠꓬ ꓫꓵ ꓥ ꓡꓳ ꓐꓯ ꓡ꓿ ꓬꓲ ꓪꓽ ꓗꓹ ꓛꓲ ꓕꓯ ꓠꓬꓲ ꓟꓲ ꓦꓲ ꓘꓴ ꓡ ꓞꓳ ꓐꓴ ꓗꓹ ꓛꓲ ꓕꓯ ꓠꓲ ꓑ ꓦꓲ ꓘꓴ ꓡ ꓞꓳ ꓐꓴ ꓗꓹ ꓛꓲ ꓐ ꓡ ꓠꓹ ꓟ ꓐꓰ ꓥ ꓡꓳ꓿ ꓠꓬꓲ ꓟꓲ ꓘꓳ ꓞꓳ ꓘꓴ ꓠꓯꓸ ꓗꓪ ꓥ ꓟꓲ ꓕꓲ ꓣꓳ ꓟ ꓗꓹ ꓛꓲ ꓟ ꓐꓰ ꓐꓰ ꓘꓶ ꓗꓪ ꓒꓲꓼ ꓬꓰ ꓕꓯ ꓜꓳꓽ ꓟ ꓗꓪ ꓪꓴꓽ ꓡ ꓟꓳ ꓡ ꓔꓬ ꓕꓯ ꓠꓲ ꓑ ꓢꓴ ꓥ ꓟꓲ ꓗꓹ ꓛꓲ ꓐ ꓡ ꓗꓴ ꓠꓹ ꓟ ꓐꓰ ꓥ ꓡꓳ꓿ ꓖꓳ ꓐꓯ ꓟ ꓔꓯ ꓗꓪ ꓕꓲ ꓫꓵ ꓙꓳ ꓐ ꓮ ꓢꓲ ꓐꓯ ꓟ ꓡꓰ ꓟꓸ ꓒ ꓓꓯ ꓠꓲ ꓐꓯ ꓟ ꓬꓲ ꓠꓲ ꓐꓯ ꓟ ꓟꓸ ꓟꓲ ꓞꓲ ꓟꓸ ꓟꓲ ꓮ ꓠꓯ ꓪ ꓕꓲ ꓗꓪ ꓬꓲ ꓠꓲ ꓐꓳ ꓔ ꓟ ꓮ ꓡꓲ ꓐꓳ ꓡꓳ ꓐꓯ ꓕꓲ ꓟ ꓕꓲ ꓟꓸ ꓟꓲ ꓞꓲ ꓕꓲ ꓟ ꓡꓰ ꓒꓶꓻ ꓓ꓿ To weep with those that weep is easier than to rejoice with those who rejoice ꓐꓯ ꓫꓵ꓿ ꓡ ꓞꓳ ꓕꓲ ꓟ ꓠꓬ ꓗꓪ ꓠꓲꓹ ꓟ ꓫꓸ ꓢꓴ ꓦꓲ ꓞꓳ ꓤ ꓫꓵ ꓦꓲ ꓥ ꓠꓬ ꓠꓲꓹ ꓟ ꓫꓸ ꓢꓴ ꓦꓲ ꓖꓰ ꓢꓲ ꓠꓬ ꓫꓵ ꓥ ꓠꓲꓹ ꓟ ꓫꓸ ꓟ ꓗꓪ ꓬꓰ ꓐ ꓡ ꓥ ꓟꓲ ꓖꓳ ꓟ ꓐꓳ ꓢꓲ ꓠꓲ ꓗꓹ ꓛꓲ ꓔꓬ ꓔꓯ ꓖꓳ ꓗꓪ ꓖꓰ ꓢꓲ ꓠꓲ ꓗꓹ ꓛꓲ ꓟ ꓐ ꓡ ꓙꓳ꓿ ꓗꓹ ꓛꓲ ꓟ ꓐ ꓡ꓿ ꓮ ꓫꓵ ꓐꓴ ꓓꓴ ꓥ ꓠꓴ ꓟ ꓪ ꓠꓯ ꓖꓳ ꓜꓲ ꓟ ꓪ ꓬꓴ ꓠꓯ ꓖꓳ ꓜꓲ ꓟ ꓧꓪ ꓡꓱ ꓔꓬ ꓡꓯ ꓖꓳ ꓜꓲ ꓟ ꓗꓷ ꓠꓬꓲ ꓔꓯ ꓮ ꓗꓷ ꓢꓯꓼ ꓙꓳ ꓡ ꓔꓯ ꓗꓹ ꓛꓲ ꓟ ꓐ ꓡ ꓐꓯ ꓫꓵ꓿ ꓢꓴ ꓠꓲꓹ ꓟ ꓫꓸ ꓔꓯ ꓔꓯ ꓥ ꓡ ꓮ ꓬꓲ ꓠꓲꓹ ꓟ ꓫꓸ ꓔꓯ ꓬꓲ ꓗꓷ ꓬꓲ ꓫꓸ ꓔꓯ ꓐꓯ ꓖꓳ ꓐꓴ ꓓꓴ ꓠꓲ ꓬꓲ ꓐ ꓡ ꓥ ꓐꓯ ꓫꓵ꓿ ꓪꓰ ꓬꓲ ꓗꓹ ꓛꓲ ꓔꓬ ꓢꓲ ꓬꓲ ꓤ ꓬꓲ ꓓꓳ ꓟ ꓗꓷ ꓙꓲ ꓔꓯ ꓫꓵ ꓥ ꓠꓴ ꓠꓬ ꓗꓹ ꓛꓲ ꓟ ꓐ ꓡꓳ꓿ ꓕꓲ ꓟ ꓔꓯ ꓟꓸ ꓒ ꓓꓯ ꓠꓲ ꓠꓲ ꓐꓯ ꓟ ꓟꓸ ꓟꓲ ꓞꓲ ꓕꓲ ꓗꓪ ꓣꓴ ꓢꓲ ꓠꓲ ꓐꓯ ꓡꓳ꓿ ꓕꓲ ꓟ ꓡ ꓞꓳ ꓠꓬ ꓕꓲ ꓡꓰ ꓫꓵ ꓡ ꓞꓳ ꓥ ꓐꓯ ꓫꓵ꓿ ꓥ ꓝꓲ ꓓꓴ ꓒꓳ-ꓡꓳ ꓠꓬ ꓡꓰ ꓐꓯ ꓡꓳ ꓐꓯ ꓡ꓿ ꓡ ꓞꓳ ꓗꓹ ꓛꓲ ꓔꓬ ꓔꓯ ꓠꓴ ꓥ ꓟꓲ ꓕꓲ ꓡꓬ ꓗꓹ ꓛꓲ ꓥꓴ ꓔꓬ ꓔꓯ ꓬꓲ ꓐꓰ ꓕꓲ ꓡꓬ ꓥꓴ ꓠꓲꓹ ꓟ ꓫꓸ ꓐꓯ ꓫꓵ꓿ ꓐꓯ ꓠꓲꓹ ꓫꓵ ꓟ ꓬꓲ ꓕꓲ ꓠꓲꓹ ꓕꓲ ꓪꓽ ꓐꓯ ꓟ ꓠꓲꓹ ꓟ ꓠꓬ ꓔꓴ ꓗꓪ ꓐꓯ ꓡꓳ꓿ ꓘꓳ ꓢꓴ ꓗꓪ ꓥ ꓟꓲ ꓖꓳ ꓡꓱ ꓦꓲ ꓘꓴ ꓕꓲ ꓟ ꓠꓲꓹ ꓟ ꓫꓸ ꓔꓬ ꓔꓯ ꓣꓳ ꓥ ꓟꓲ ꓙꓲ ꓢꓲ ꓠꓲ ꓠꓲꓹ ꓟ ꓫꓸ ꓙ ꓠ ꓗꓹ ꓡꓳ꓿ ꓥꓴ ꓙ ꓠ ꓗꓹ ꓡꓳ꓿ ꓦꓲ ꓘꓴ ꓕꓲ ꓟ ꓗꓹ ꓛꓲ ꓢꓲ ꓠꓲ ꓠꓲꓹ ꓒꓴ ꓢ ꓔꓬ ꓔꓯ ꓙꓲ ꓢꓲ ꓠꓲ ꓠꓲꓹ ꓒꓴ ꓢ ꓙ ꓠ ꓗꓪ ꓟ ꓠꓲꓹ ꓟ ꓙꓳ ꓠ ꓗꓹ ꓡꓳ꓿ ꓥ ꓠꓲꓹ ꓟ ꓫꓸ ꓔꓬ ꓔꓯ ꓢꓯꓼ ꓖꓶ ꓪꓽ ꓖꓶ ꓗꓪ ꓟ ꓡ ꓞꓳ ꓕꓲ ꓣꓳ ꓡꓰ ꓐꓰ ꓗꓹ ꓛꓲ ꓔꓬ ꓕꓯ ꓥ ꓟꓲ ꓪ ꓜꓲ ꓢꓯꓼ ꓙꓳ ꓡ ꓠꓹ ꓟ ꓐꓰ ꓢꓯꓼ ꓖꓶ ꓪꓽ ꓖꓴ ꓗꓪ ꓟ ꓠꓲꓹ ꓟ ꓕꓲ ꓫꓵꓽ ꓙꓳ ꓠ ꓗꓹ ꓡꓳ ꓐꓯ ꓡꓳ꓿ ꓝꓲ ꓓꓴ ꓒꓳ-ꓡꓳ ꓠꓬ ꓥꓪ ꓐꓳ ꓓꓴ ꓠꓲ ꓗꓹ ꓛꓲ ꓟ ꓕꓲ ꓟ ꓔꓯ ꓣꓳ ꓡꓳꓸ ꓠꓬꓲ ꓕꓯ ꓣꓳ ꓖ-ꓡ-ꓕꓲ-ꓬ ꓕꓳ 5 ꓕꓱ 20 ꓝꓲ ꓖ ꓡ ꓗ ꓙꓲ ꓗꓪ ꓡꓰ ꓐꓯ ꓡꓳ꓿ ꓐꓯ ꓕꓯ ꓣꓳ ꓡꓳꓸ ꓠꓬꓲ ꓕꓯ ꓢꓲꓽ ꓫꓬ ꓟ ꓬꓲ ꓢꓲ ꓢꓲ ꓠꓴ ꓪꓽ ꓢꓲ ꓥ꓿ ꓠꓴ ꓠꓲꓹ ꓫꓵꓻ ꓠꓽ ꓠꓲ ꓗꓹ ꓛꓲ ꓟ ꓢꓲ ꓡꓲ ꓟ ꓙꓽ ꓗꓪ ꓟ ꓕꓲ ꓫꓵꓽ ꓐꓯ ꓡꓳ꓿ ꓖꓳ ꓗꓪ ꓠꓬ ꓫꓵꓽ ꓐꓯ ꓡ ꓗꓹ ꓛꓲ ꓟ ꓙꓳ ꓡꓳ꓿ ꓢꓲꓽ ꓫꓬ ꓟ ꓬꓲ ꓢꓲ ꓢꓲ ꓐꓯ ꓫꓵ ꓢꓴ ꓗꓹ ꓛꓲ ꓔꓬ ꓕꓯ ꓣꓳ ꓗꓹ ꓛꓲ ꓟꓽ ꓐ ꓡ ꓟ ꓕꓲ ꓟ ꓠꓬ ꓫꓵꓽ ꓥ ꓡꓳ ꓐꓯ ꓡ꓿ ꓢꓲꓽ ꓫꓬ ꓟ ꓬꓲ ꓢꓲ ꓢꓲ ꓕꓲ ꓟ ꓠꓴ ꓟꓽ ꓓꓰꓽ ꓡ ꓫꓵ꓿ ꓟꓽ ꓓꓰꓽ ꓡ ꓐꓳ ꓓꓴ ꓠꓲ ꓗꓹ ꓛꓲ ꓟꓽ ꓐ ꓡ ꓫꓵ꓿ ꓥ꓿ ꓢꓲꓽ ꓫꓬ ꓟ ꓬꓲ ꓢꓲ ꓢꓲ ꓕꓲ ꓟ ꓐꓯ ꓟ ꓬꓲ ꓢꓲ ꓠꓬ ꓠꓴ ꓠꓬ ꓗꓹ ꓛꓲ ꓟ ꓕꓲ ꓟ ꓣꓱꓽ ꓣꓱꓽ ꓐ ꓡ ꓕꓯ ꓠꓲꓹ ꓒꓴ ꓢ ꓟ ꓗꓹ ꓛꓲ ꓟ ꓕꓲ ꓒꓳꓹ ꓗꓪ ꓐꓰ ꓠꓴ ꓣꓱꓽ ꓐ ꓡ ꓕꓯ ꓪꓴ-ꓢ ꓠꓲ ꓠꓴ ꓔꓯ ꓖꓶ ꓟ ꓢꓲꓽ ꓫꓬ ꓟ ꓦ ꓕꓲ ꓟ ꓗꓪ ꓐꓰ ꓠꓴ ꓓꓰꓽ ꓓꓳ ꓡ ꓢꓲ ꓠꓲ ꓢꓲꓽ ꓫꓬ ꓟ ꓦ ꓔꓯ ꓠꓲꓹ ꓒꓴ ꓡꓲ ꓞꓲ ꓗꓴ ꓟ ꓦ ꓡꓲ ꓢꓴ ꓐꓴ ꓥ ꓡꓳ ꓐꓯ ꓟ ꓔꓯ ꓣꓳ ꓡꓳꓸ ꓟꓳ ꓓ ꓡꓳ꓿ ꓫꓬ ꓔꓳ ꓪ ꓣꓳ ꓮꓽ ꓙꓵ ꓡꓳꓸ ꓠꓬꓲ ꓓ ꓠꓽ ꓔꓴ ꓗꓪ ꓬꓲꓼ ꓡꓳꓸ ꓠꓬꓲ ꓔꓯ, the word can imply not only shedding of tears, also an external manifestation of grief ꓐꓯ ꓫꓵ꓿ ꓞꓳ ꓟꓬ ꓐꓲ ꓓꓳ ꓔꓬ ꓔꓯ ꓣꓳ ꓠꓬ ꓟꓬ ꓐꓲ ꓓꓳ ꓠꓲ ꓐꓯ ꓢꓲ ꓕꓲ ꓡꓰ ꓬꓲ ꓫꓵ ꓟ ꓥ꓿ ꓬꓲ ꓚꓵ ꓟ ꓠꓲꓹ ꓟ ꓗꓪ ꓚꓴ ꓓꓳ ꓡ ꓢꓲ ꓠꓬ ꓫꓵ ꓖꓶ ꓐꓯ ꓟ ꓠꓬ ꓮ ꓡ ꓠꓲꓹ ꓟ ꓫꓸ ꓙ ꓠꓲ ꓐꓯ ꓢꓲ ꓠꓲ ꓖꓳ ꓡꓱ ꓠꓲꓹ ꓟ ꓫꓸ ꓙ ꓗꓴ ꓟ ꓡ ꓞꓳ ꓒꓲ ꓡ ꓠ ꓗꓹ ꓡꓳ꓿ ꓠꓬꓲ ꓟꓲ ꓢꓲ ꓒꓽ ꓬꓰ-ꓢꓴ ꓣꓳ ꓐꓲ ꓣꓱꓽ ꓗꓷ ꓟ ꓥ ꓡ ꓐꓳ ꓓꓴ ꓓꓴ ꓗꓪ ꓣꓱꓽ ꓗꓷ ꓟ ꓕꓲ ꓟ ꓠꓬ ꓠꓴ ꓐꓲ ꓮꓽ ꓗꓶꓸ ꓠꓻ ꓜꓲꓽ ꓢꓲ ꓠꓲ ꓠꓴ ꓐꓲ ꓮꓽ ꓗꓶꓸ ꓫꓱꓸ ꓤ ꓢꓲ ꓠꓲ ꓡ ꓞꓳ ꓕꓲ ꓟ ꓠꓬ ꓮꓽ ꓗꓶꓸ ꓫꓱꓸ ꓤ ꓓꓴ ꓙꓳ ꓐ ꓬꓲ ꓪꓽ ꓔꓯ ꓡꓳꓸ ꓠꓬꓲ ꓐꓯ ꓢꓯꓼ ꓐ ꓠꓲ ꓬꓲ ꓪꓽ ꓔꓯ ꓡꓳꓸ ꓠꓬꓲ ꓐꓯ ꓬꓲ ꓟꓽ ꓐ ꓡ ꓥꓪ ꓢꓲ ꓡꓳ꓿ ꓥꓪ ꓐꓳ ꓓꓴ ꓠꓲ ꓮꓸ ꓫꓵ ꓥ ꓥꓪ ꓬꓲ ꓪꓽ ꓔꓯ ꓮꓽ ꓗꓶꓸ ꓠꓲꓹ ꓠꓴ ꓐꓳ ꓓꓴ ꓠꓲ ꓥꓪ ꓢꓯꓼ ꓟꓬ ꓖꓶ ꓠ ꓗꓹ ꓥꓳ ꓐꓯ ꓫꓵ꓿ ꓡ ꓞꓳ ꓠꓬ ꓫꓵ ꓥ ꓮ ꓔꓳ ꓔꓳ ꓮ ꓡ ꓝꓴ ꓠꓲ ꓝꓴ ꓗꓹ ꓟ ꓥ꓿ ꓗꓹ ꓛꓲ ꓔꓬ ꓗꓹ ꓛꓲ ꓔꓬ ꓐꓯ ꓟ ꓠꓬ ꓫꓵ ꓥ꓿ ꓬꓲ ꓪꓽ ꓬꓲ ꓐ ꓡ ꓟ ꓛꓬ ꓠꓲ ꓙꓲ ꓚꓳ ꓔꓬ ꓕꓲ ꓟ ꓔꓯ ꓐꓯ ꓫꓵ꓿ ꓗꓷ ꓐꓯ ꓥ ꓟꓲ ꓪꓴ-ꓢ ꓠꓬ ꓢꓲ ꓡꓳ꓿ ꓪꓴ-ꓢ ꓠꓬ ꓡ ꓞꓳ ꓕꓲ ꓣꓳ ꓟ ꓬꓲ ꓟ ꓐ ꓡ ꓐꓯ ꓫꓵ꓿ ꓬꓲ ꓟ ꓐ ꓡ ꓟ ꓬꓲ ꓐ ꓡ ꓟ ꓪꓴ-ꓢ ꓡ ꓢꓲ ꓠꓲ ꓣꓳ ꓐꓲ ꓢꓯꓼ ꓟꓬ ꓖꓶ ꓗꓹ ꓡꓳ꓿ ꓖꓶ ꓐꓯ ꓟ ꓠꓻ ꓜꓲꓽ ꓢꓲ ꓠꓲ ꓥꓴ ꓗꓹ ꓟ ꓥ ꓟꓲ ꓢꓲ ꓒꓽ ꓬꓰ-ꓢꓴ ꓙꓳ ꓡꓳ꓿ ꓬꓲ ꓗꓹ ꓟ ꓥ ꓠꓲ ꓖꓳ ꓟꓬ ꓐꓲ ꓓꓳ ꓟ ꓟꓬ ꓐꓲ ꓕꓲ ꓟ ꓠꓬ ꓮ ꓠꓬꓲ ꓗꓪ ꓛꓲ ꓒꓴ ꓫꓵ ꓗꓪ ꓐꓰ ꓟꓲ ꓠꓯ ꓗꓪ ꓔꓬ ꓟ ꓙꓳ ꓟ ꓒꓴ ꓫꓵ ꓗꓪ ꓐꓰ ꓪꓴꓸ ꓟꓴ ꓟ ꓓ ꓡꓯꓼ ꓫꓴ ꓣꓳ ꓮ ꓔꓳ ꓪ ꓐꓯ ꓥ ꓟꓲ ꓮ ꓔꓳ ꓐꓯ ꓟ ꓕꓲ ꓟ ꓠꓬ ꓮ ꓗꓷ ꓒꓴ ꓡꓳ ꓐꓯ ꓫꓵ꓿ ꓟ ꓒ ꓕꓲ ꓣꓳ ꓠꓲ ꓐꓳ ꓟ ꓟꓸ ꓟꓲ ꓕꓳ ꓠꓬ ꓕꓳ ꓐꓳˍ ꓟ ꓗꓪ ꓡꓰ ꓐꓯˍ ꓡꓳ ꓐꓯ ꓓ꓿ ꓖꓶ-ꓡꓰ-ꓢ ꓕꓲ ꓟ ꓠꓬ expensive grace ꓥ ꓐꓯ ꓫꓵ꓿ Not cheap grace. ꓕꓲ ꓐꓰ ꓠꓬ cheap grace ꓗꓷ ꓬꓰ ꓡꓳ꓿ ꓪꓴ-ꓢ ꓬꓲ ꓣꓱꓽ ꓛꓰ ꓠꓬ ꓗꓷ ꓠꓲ ꓑꓳ ꓑꓳ ꓔꓯ ꓔꓯ ꓗꓷ ꓬꓰ ꓡꓳ꓿ ꓮꓸ ꓫꓵ ꓐꓴ ꓓꓴ ꓥ ꓢꓲ ꓒꓽ ꓬꓰ-ꓢꓴ ꓠꓬꓲ ꓬꓲꓼ ꓗꓹ ꓟ ꓕꓲ ꓟ ꓮ ꓕꓲ ꓘꓴ ꓡꓯ ꓮ ꓫꓵ ꓒꓴ ꓡꓲ ꓪꓴ ꓟ ꓚ ꓫꓵ ꓟ ꓛꓲ ꓡꓯ ꓠꓴ ꓮꓸ ꓫꓵ ꓗꓷ ꓠꓽ ꓮ ꓔꓳ ꓪ ꓐꓴ ꓓꓴ ꓠꓲ ꓠꓴ ꓓꓴꓽ ꓙꓽ ꓗꓷ ꓟ ꓠꓬ cheap grace. ꓮ ꓡꓲ ꓬꓲꓼ ꓗꓷ ꓡꓰ ꓪ ꓥ꓾ ꓮ ꓡꓲ ꓬꓲꓼ ꓡꓰ ꓥꓪ ꓡꓲ ꓐꓯ ꓡꓰ ꓪ ꓥ ꓐꓯ ꓫꓵ꓿ ꓖꓳ ꓐꓯ ꓥ ꓟꓲ ꓠꓴ ꓔꓯ ꓣꓱꓽ ꓗꓷ ꓟ ꓕꓲ ꓟ ꓠꓬ expensive ꓫꓵ꓿ ꓠꓴ ꓪꓴꓻ ꓡꓲ ꓪꓴꓻ ꓟꓴ ꓟ ꓓ ꓗꓪ ꓛꓲ ꓮ ꓗꓸ ꓒꓴˍ ꓟ ꓡꓯꓼ ꓫꓴ ꓕꓲ ꓟ ꓥ ꓡꓳ꓿ ꓖꓳ ꓟ ꓡꓰ ꓠꓴ ꓘꓳ ꓣꓴ ꓟꓶ ꓫꓵ꓿ ꓖꓳ ꓡꓱ ꓘꓳ ꓣꓴ ꓟꓶˍ ꓟ ꓡ ꓞꓳ ꓕꓲ ꓟ ꓠꓬ ꓮ ꓢꓳ ꓐꓯˍ ꓟ ꓡꓰ ꓐꓰ ꓣꓳ ꓗꓹ ꓛꓲ ꓐ ꓡ ꓗꓴ ꓠꓹ ꓟ ꓢꓴ ꓠꓲꓹ ꓟ ꓫꓸ ꓔꓯ ꓠꓲꓹ ꓟ ꓫꓸ ꓙ ꓗꓴ ꓠꓹ ꓟ ꓥ ꓡꓳ꓿ ꓡꓳꓹ ꓬꓰ ꓟ ꓕꓲ ꓝꓲ ꓗꓪ ꓣꓳ ꓡꓳꓸ ꓠꓬꓲ ꓠꓯ 16 ꓝꓲ ꓗꓪ ꓮ ꓡꓲ ꓐꓯ ꓡꓳ ꓐꓯ ꓓ꓿ ꓕꓲ ꓣꓳ ꓛꓳ ꓕꓲ ꓣꓳ ꓕꓲ ꓠꓲꓹ ꓟ ꓡꓰ ꓬꓰ ꓣꓳ꓿ ꓮ ꓢꓳ ꓮ ꓕꓲ ꓠꓲꓹ ꓟ ꓐꓰ ꓗꓳ ꓙꓰ ꓢꓯ ꓮ ꓔꓯ ꓤ ꓐꓯ ꓖꓶ ꓥꓳ ꓟ ꓥ꓿ ꓕꓲ ꓗꓪ ꓠꓬ ꓕꓲ ꓗꓪ ꓐꓯ ꓡꓳ꓿ ꓕꓲ ꓣꓳ ꓛꓳ ꓕꓲ ꓣꓳ ꓕꓲ ꓠꓲꓹ ꓟ ꓡꓰ ꓬꓰ ꓕꓽ ꓠꓲꓹ ꓘꓹ ꓐꓰ ꓫꓵ ꓕꓽ ꓠꓲꓹ ꓘꓹ꓿ ꓙ ꓣꓳ ꓢꓴ ꓛꓳ ꓒꓯꓹ ꓬꓰ ꓕꓱ ꓟ ꓠꓬ wisdom ꓥ ꓠꓯ ꓝꓲ ꓓꓴ ꓒꓳ-ꓡꓳ ꓠꓬ wisdom ꓙ ꓗꓴ ꓠꓲ ꓙꓳ ꓙꓳ ꓠꓴ ꓪ ꓔꓯ ꓟꓸ ꓖꓶ ꓗꓷ꓿ ꓮ ꓟꓲ ꓥ ꓟꓲ ꓥꓪ ꓐꓹ ꓓꓰ ꓗꓪ wisdom ꓐꓰ ꓗꓳ ꓙꓳ ꓢꓲ ꓠꓲ ꓮ ꓔꓯ ꓟꓸ ꓖꓶ ꓗꓷ ꓠꓴ ꓪ ꓤ ꓤ ꓥ ꓔꓴ ꓪ ꓡ ꓢꓴ ꓠꓬ wisdom ꓕꓱ ꓟ ꓠꓬ ꓗꓪ ꓛꓲ ꓒꓴ ꓐꓯ ꓟ ꓥ ꓙ ꓗꓴ ꓠꓲ ꓕꓱ ꓟ ꓠꓬ ꓮ ꓔꓯ ꓗꓪ ꓠꓬ ꓝꓲ ꓓꓴ ꓒꓳ-ꓡꓳ ꓠꓬ ꓙ ꓗꓴ ꓠꓲ ꓙꓳ ꓙꓳ ꓡ ꓞꓳ ꓠꓬ ꓠꓴ ꓪ ꓕꓽ ꓠꓲꓹ ꓘꓹ ꓟ ꓝꓮꓲ ꓕꓲ ꓟ ꓠꓬ ꓫꓵ ꓥ ꓠꓴ ꓪ ꓠꓬ ꓙ ꓣꓳ ꓢꓴ ꓛꓳ ꓒꓯꓹ ꓬꓰ ꓐꓯ ꓫꓵ꓿ ꓠꓲꓹ ꓟ ꓟꓳꓻ ꓢꓴ ꓛꓳ ꓒꓯꓹ ꓬꓰ ꓟꓽ ꓐꓳ ꓔ ꓠꓯ ꓥ꓿ ꓮꓽ ꓗꓸ ꓢꓯꓼ ꓑꓰ ꓢꓴ ꓕꓲ ꓛꓳ ꓠꓴ ꓛꓳ ꓒꓯꓹ ꓬꓰ ꓟꓽ ꓐꓳ ꓔ꓿ ꓢꓯꓼ ꓑꓰ ꓢꓴ ꓛꓳ ꓒꓯꓹ ꓬꓰ ꓐꓯ ꓓꓽ ꓠꓴ ꓖꓳ ꓡꓱ ꓫꓵ ꓘꓹ ꓣꓱ ꓔ ꓠꓴ ꓓꓴꓽ ꓡ ꓥꓳ꓿ ꓙ ꓣꓳ ꓢꓴ ꓛꓳ ꓒꓯꓹ ꓬꓰ ꓔꓯ ꓬꓲ ꓙ ꓣꓳ ꓗꓪ ꓐꓳ ꓓꓴ ꓠꓴ ꓟꓳꓻ ꓬꓰ ꓕꓲ ꓠꓬꓲ ꓕꓲ ꓠꓬꓲ ꓟꓳꓻ ꓔꓯ ꓕꓲ ꓠꓬꓲ ꓕꓲ ꓠꓬꓲ ꓬꓲ ꓐꓰ ꓙ ꓡꓯꓽ ꓘꓳ ꓔꓯ ꓡꓯ ꓠꓴ ꓥ ꓟꓬꓽ ꓫꓵ ꓥ꓿ ꓠꓲꓹ ꓟ ꓙ ꓣꓳ ꓟ ꓠꓲꓹ ꓟ ꓙꓳ ꓡ ꓡꓳ꓿ ꓪ ꓐꓳ ꓓꓴ ꓝꓲ ꓓꓴ ꓒꓳ-ꓡꓳ ꓐꓯ ꓠꓬ ꓙ ꓣꓳ ꓢꓴ ꓠꓲꓹ ꓟ ꓛꓳ ꓒꓯꓹ ꓬꓰ ꓚꓲ ꓛꓬ ꓠꓬ ꓜꓽ ꓜꓲꓼ ꓢꓴ ꓥ ꓡꓳ ꓐꓰ ꓕꓽ ꓓꓴ ꓙ꓿ ꓕꓽ ꓓꓴ ꓙ꓿ ꓡ ꓞꓳ ꓠꓴ ꓪꓽ ꓐꓴ ꓠꓴ ꓪꓽ ꓠꓬ ꓜꓽ ꓜꓲꓼ ꓡꓳ ꓥꓪ ꓠꓬ ꓬꓲꓼ ꓐ ꓡ ꓡꓳ ꓥꓪ ꓔꓯ ꓗꓪ ꓠꓬ ꓕꓱ ꓡꓱ ꓬꓲꓼ ꓐ ꓖꓳ ꓡꓱ ꓬꓲꓼ ꓐ ꓡ ꓐꓰ ꓮ ꓕꓯ ꓥ ꓟꓲ ꓕꓽ ꓓꓴ ꓙ ꓐꓯ ꓫꓵ꓿ ꓜꓽ ꓜꓲꓼ ꓡꓳ꓿ ꓟꓲ ꓠꓯ ꓗꓪ ꓠꓬ ꓜꓽ ꓜꓲꓼ ꓟ ꓕꓲ ꓫꓵꓽ ꓟꓲ ꓟꓽ ꓙꓳ ꓐꓯ ꓫꓵ꓿ ꓠꓬꓲ ꓟꓲ ꓪꓴ-ꓢ ꓡꓰ ꓚꓰꓼ ꓔ ꓟ ꓔꓯ ꓮ ꓟꓶ ꓗꓪ ꓛꓲ ꓔꓯ ꓑꓮꓲ ꓐꓰ ꓠꓬ ꓫꓵ ꓐꓴ ꓧꓪ ꓠꓬꓲ ꓟꓲ ꓠꓬ ꓔꓬ ꓟ ꓠꓬ ꓗꓳꓸ ꓡ ꓟ ꓦꓬꓼ ꓠꓬꓲ ꓗꓪ ꓐꓰ ꓮ ꓟꓶ ꓦꓬꓼ ꓘꓳ ꓬꓲ ꓔꓴ ꓗꓪ ꓛꓲ ꓬꓲ ꓪꓽ ꓧꓪ ꓠꓬꓲ ꓔꓬ ꓥꓳ ꓡ ꓞꓳ ꓕꓲ ꓣꓳ ꓟ ꓮ ꓡꓲ ꓡꓲ ꓧꓪ ꓠꓬꓲ ꓟꓲ ꓖꓴ ꓟꓲ ꓖꓴ ꓡꓰ ꓟꓽ ꓓ꓿ ꓬꓲ ꓫꓵꓽ ꓬꓲ ꓫꓵꓽ ꓓꓳ ꓡ ꓡꓳ꓿ ꓠꓻ ꓓꓴ ꓥ ꓟꓲ ꓬꓲ ꓫꓵꓽ ꓬꓲ ꓫꓵꓽ ꓓꓳ ꓡ꓿ ꓠꓻ ꓓꓴ ꓠꓻ ꓫꓬꓹ ꓓꓴ ꓥ ꓟꓲ ꓬꓲ ꓪꓽ ꓬꓲ ꓫꓵꓸ ꓫꓵ ꓓꓴ ꓧꓪ ꓟꓶ ꓧꓪ ꓠ ꓗꓷ ꓬꓰ꓿ ꓮꓸ ꓫꓵ ꓐꓴ ꓓꓴ ꓥ ꓟꓽ ꓜꓽ ꓜꓲꓼ ꓟ ꓐꓴ ꓓꓴ ꓠꓲ ꓥ ꓡꓳ꓿ ꓮ ꓡꓲ ꓜꓽ ꓜꓲꓼ ꓟ ꓐ ꓡ ꓡꓯ꓿ ꓮꓳ-ꓟ-ꓠꓲ-ꓑꓳ-ꓔꓯ꓾ ꓮꓳ-ꓟ-ꓠꓲ-ꓢꓲ-ꓬꓯ꓾ ꓮꓳ-ꓟ-ꓠꓲ-ꓑ-ꓣꓷ-ꓢꓯ ꓟꓯꓼ ꓠꓬ ꓪꓴ-ꓢ ꓕꓲ ꓣꓳ ꓡꓰ ꓥ ꓡꓳ꓿ ꓮ ꓡꓲ ꓗꓪ ꓥ ꓟꓲ ꓔꓬ ꓮꓽ ꓙꓵ ꓥ ꓬꓲ ꓢꓲ ꓪꓽ ꓠꓬꓲ ꓟ ꓪꓴ-ꓢ ꓥ ꓐꓯ ꓫꓵ꓿ ꓖꓳ ꓡ ꓞꓳ ꓕꓲ ꓟ ꓠꓬ ꓠꓴ ꓪꓽ ꓮ ꓟꓬ ꓟ ꓜꓽ ꓜꓲꓼ ꓐꓯ ꓫꓵ꓿ ꓬꓲ ꓪꓴꓸ ꓕꓲ ꓟ ꓗꓪ ꓬꓲꓼ ꓡꓳꓸ ꓠꓬꓹ ꓔꓯ ꓠꓴ ꓪꓽ ꓠꓬ ꓕꓲ ꓣꓳ ꓛꓳꓽ ꓕꓲ ꓣꓳ ꓕꓲ ꓠꓲꓹ ꓐ ꓡꓰ ꓬꓲ ꓣꓳ꓿ ꓗꓪ ꓬꓲꓼ ꓡꓳꓸ ꓠꓬ harmonizing with others musically require each one to adjust his or her own pitch ꓐꓯ ꓫꓵ꓿ ꓠꓴ ꓪꓽ ꓕꓲ ꓣꓳ ꓕꓲ ꓣꓳ ꓕꓲ ꓠꓲꓹ ꓟ ꓡꓰ ꓬꓰ ꓐꓯ ꓔ ꓡ ꓞꓳ ꓠꓬ ꓟꓽ ꓫꓱꓸ ꓡꓯꓽ ꓘꓳ ꓔꓯ ꓥꓳ ꓐꓯ ꓡꓯ꓿ ꓥꓪ ꓡꓯꓼ ꓒꓯꓹ ꓡꓯꓼ ꓠꓬꓲ ꓕꓲ ꓟ ꓥ ꓟꓲ ꓟꓽ ꓫꓱꓸ ꓡꓯꓽ ꓘꓳ꓿ ꓕꓲ ꓟ ꓟ ꓔꓯ ꓪꓴꓽ ꓢꓲ ꓓꓴ ꓕꓲ ꓟ ꓟ ꓕꓲ ꓟ ꓟꓽ ꓫꓱꓸ ꓡꓯꓽ ꓘꓳ ꓥ꓿ ꓟꓽ ꓫꓱꓸ ꓡꓯꓽ ꓘꓳ ꓥ ꓟꓲ ꓥꓪ ꓠꓬꓲ ꓕꓲ ꓟ ꓙꓲ ꓠꓬ ꓙꓳ ꓔꓯ ꓢꓯꓸ ꓡꓰ ꓡꓳꓸ ꓐꓬ ꓠꓯ ꓕꓲ ꓟ ꓟꓽ ꓙꓳ ꓡꓳꓸ ꓐꓬ ꓡꓳꓸ ꓟꓽ ꓐꓲ ꓬꓲꓻ ꓙꓬ ꓟꓲ ꓪ ꓥ ꓟꓲ ꓮ ꓔꓯ ꓢꓯꓼ ꓐ ꓬꓰ ꓡꓳ꓿ ꓠꓬꓲ ꓟ ꓢ ꓟ ꓕꓲ ꓟ ꓙꓳ ꓥ ꓟꓲ ꓕꓲ ꓟ ꓡꓰ ꓬꓲꓻ ꓙꓬ ꓥꓳ ꓠꓴ ꓮ ꓫꓵ ꓡꓰ ꓟꓲ ꓡꓰ ꓙꓲ ꓙꓲ ꓬꓲ ꓟꓽ ꓙꓳ꓿ ꓮ ꓫꓵ ꓑꓶꓸ ꓓꓴ ꓥ ꓡꓯꓼ ꓠꓬꓲ ꓟ ꓟꓽ ꓙꓳ ꓡꓯ꓿ ꓡꓳꓸ ꓡꓰ ꓡꓳꓸ ꓟꓽ ꓐꓲ ꓢꓯꓼ ꓡꓰ ꓟꓽ ꓙꓳ ꓗꓷ ꓬꓰ ꓡꓳ꓿ ꓮ ꓕꓯ ꓕꓲ ꓪꓽ ꓠꓬ ꓞꓲ ꓓꓴ ꓒꓳ-ꓡꓳ ꓐꓯ ꓠꓲꓹ ꓫꓵ ꓠꓴ ꓪꓽ ꓕꓲ ꓠꓲꓹ ꓕꓲ ꓪꓽ ꓬꓰ ꓐꓯ ꓟ ꓠꓬ ꓮ ꓟꓶ ꓣꓳ ꓗꓲ ꓐꓳ ꓪ ꓣꓳ ꓡꓳꓸ ꓠꓬꓲ ꓔꓯ ꓥ ꓟꓲ ꓓꓳ ꓣꓱ ꓟꓲ ꓩ ꓢꓳ ꓡ ꓕꓲ ꓓꓳ ꓐꓯ ꓢꓲ ꓠꓲ ꓢꓯꓼ ꓟꓽ ꓫꓱ ꓡ ꓪꓳ꓿ ꓡꓳꓸ ꓠꓬꓲ ꓐꓯ ꓘ ꓡ ꓟ ꓒꓬꓱ ꓬꓰ ꓠꓯꓸ ꓬꓰ ꓙꓲ ꓕꓲ ꓛꓲ ꓗꓹ ꓓꓰ ꓥꓳ ꓟ ꓥ꓿ ꓖꓳ ꓐꓯ ꓥ ꓟꓲ ꓠꓬꓲ ꓪꓴꓽ ꓗꓷ ꓔꓯ ꓓꓳ ꓣꓱ ꓟꓲ ꓩ ꓢꓳ ꓡ ꓕꓲ ꓓꓳ ꓐꓯ ꓢꓲ ꓠꓲ ꓬꓲ ꓟꓬꓱ-ꓢꓲ ꓐꓯ ꓟ ꓔꓯ ꓢꓲ ꓟ ꓠꓬ ꓟꓽ ꓫꓱ ꓡꓯꓽ ꓘꓳ ꓥ ꓟꓲ ꓖꓳ ꓟ ꓮꓽ ꓙꓵ ꓔꓯ ꓠꓬꓲ ꓢꓲ ꓠꓲ ꓦ-ꓟꓳ-ꓠꓯꓸ ꓬꓲ ꓪꓴꓽ ꓗꓷ ꓔꓯ ꓠꓬ ꓟꓴꓽ ꓖꓪ ꓕꓲ ꓛꓱ ꓓꓳ ꓡ ꓡꓳ꓿ ꓮꓽ ꓗꓸ ꓐꓲ ꓟ ꓟꓴꓽ ꓖꓪ ꓕꓲ ꓛꓱ ꓕꓲ ꓡꓰ ꓫꓵ ꓙꓳ ꓡꓳ꓿ ꓛꓲ ꓐꓶ ꓥ ꓟꓲ ꓔꓲ ꓚꓳ ꓠꓲ ꓚꓳ ꓐꓯ ꓙꓳ ꓥ꓾ ꓔꓲ ꓚꓳ ꓠꓲ ꓚꓳ ꓔꓳ ꓚꓳ ꓡꓲ ꓚꓳ ꓥ ꓚꓳ ꓟꓽ ꓫꓱ ꓡꓯꓽ ꓘꓳ ꓟ ꓬꓲ ꓢꓯꓼ ꓙꓳ꓿ ꓖꓳ ꓟ ꓥ ꓟꓲ ꓖꓳ ꓟ ꓛꓲ ꓪꓴꓽ ꓗꓷ ꓔꓯ ꓠꓬ ꓮꓽ ꓘꓶꓸ ꓠꓻ ꓢ ꓟ ꓛꓲ ꓐꓶ ꓢꓯꓼ ꓓꓳ ꓡ ꓡꓳ꓿ ꓖꓳ ꓟ ꓡꓰ ꓐꓰ ꓠꓬꓲ ꓟꓲ ꓣꓳ ꓦ ꓡꓱ ꓢꓴ ꓐꓴ ꓣꓳ ꓮ ꓐ ꓟ ꓬꓲꓼ ꓠꓬꓲ ꓐꓴ ꓠꓴ ꓥꓪ ꓠꓬ ꓬꓲ ꓞꓲꓼ ꓥ ꓟꓲ ꓟꓽ ꓫꓱ ꓡꓯꓽ ꓘꓳ ꓕꓲ ꓠꓬꓲ ꓪ ꓦꓲ ꓔ ꓢꓴ ꓟꓽ ꓙꓳ ꓟ ꓡꓰ ꓟꓬ ꓠꓬꓲ ꓠꓬ ꓔꓴ ꓪ ꓠꓬ ꓥ꓿ ꓕꓲ ꓠꓬꓲ ꓪ ꓕꓲ ꓠꓬꓲ ꓠꓴ ꓕꓲ ꓪꓴꓸ ꓠꓬꓲ ꓦꓲ ꓟ ꓥ꓾ ꓠꓴ ꓡꓰ ꓪ ꓕꓲ ꓛꓬ ꓓꓰ ꓐ ꓟꓳ ꓐꓴ ꓟꓽ ꓙꓳ ꓪ ꓔꓴ ꓪ ꓘꓳ ꓢꓴ ꓪ ꓙꓳ꓿ ꓕꓲ ꓣꓳ ꓟ ꓔꓯ ꓬꓲ ꓞꓲ ꓪꓴꓽ ꓥꓳ꓾ ꓕꓲ ꓣꓳ ꓟ ꓔꓯ ꓬꓲ ꓞꓲ ꓣꓳ ꓥꓳ꓾ ꓕꓲ ꓣꓳ ꓟ ꓬꓲ ꓞꓲ ꓟꓬꓽ ꓠꓬꓲ ꓪꓴꓽ ꓥꓳ꓾ ꓕꓲ ꓣꓳ ꓮꓽ ꓘꓶꓸ ꓣꓳ ꓥꓳ ꓥ꓿ ꓕꓲ ꓣꓳ ꓠꓬ ꓫꓵꓽ ꓥ ꓟꓲꓽ ꓕꓲ ꓟꓲꓽ ꓗꓪ ꓟꓲꓽ ꓬꓰ ꓐ ꓡ꓾ ꓕꓲ ꓣꓳ ꓟ ꓠꓬ ꓖꓳ ꓛꓬ ꓟꓲꓽ ꓗꓪ ꓟꓲꓽ ꓬꓰ ꓐ ꓡ꓾ ꓕꓲ ꓣꓳ ꓠꓬ ꓪꓴ-ꓢ ꓟꓲꓽ ꓗꓪ ꓢꓲ ꓪꓰ ꓗꓪ ꓕꓲ ꓬꓲꓻ ꓙ ꓢꓴ ꓕꓲ ꓡꓰ ꓬꓰ ꓐ ꓡ꓿ ꓥ ꓗꓸ ꓡꓯꓸ ꓢꓲ ꓗꓪ ꓬꓰ ꓐ ꓡ ꓢꓴ ꓕꓲ ꓮꓽ ꓟꓬꓹ ꓫꓵꓽ ꓗꓪ ꓬꓰ ꓐ ꓡ ꓢꓴ ꓟꓽ ꓫꓱꓸ ꓡꓯꓽ ꓘꓳˍ ꓟ ꓥ ꓟꓲ ꓮꓽ ꓙꓵ ꓠꓬ ꓕꓲ ꓡꓰ ꓔ ꓡꓰ ꓔꓯ ꓕꓲ ꓪꓽ ꓚꓲ ꓓꓴ ꓒꓳ-ꓡꓳ ꓐꓯ ꓠꓬ ꓕꓲ ꓣꓳ ꓛꓱꓽ ꓕꓲ ꓠꓲꓹ ꓟ ꓡꓰ ꓬꓰ ꓐꓯˍ ꓟ ꓠꓬ ꓕꓲ ꓧꓪ ꓐꓯ ꓫꓵ ꓠꓴ ꓪꓽ ꓙꓲ-ꓢꓴ ꓕꓲ ꓠꓲꓹ ꓟ ꓡꓰ ꓬꓰ ꓖꓳ ꓡꓱ ꓬꓰˍ ꓕꓯ ꓠꓲꓹ ꓟ ꓟ ꓕꓽ ꓠꓲꓹ ꓘꓹ ꓐꓯ ꓫꓵ꓿ ꓕꓲ ꓠꓲꓹ ꓟ ꓡꓰ ꓬꓰ ꓐꓯˍ ꓟ ꓬꓲ ꓢꓲ ꓠꓬ ꓩꓳ-ꓣꓳ-ꓠꓯ꓾ ꓩꓳ-ꓣꓳ-ꓠꓳ ꓐꓯ ꓐ꓾ ꓖꓶ ꓪ ꓩꓳ-ꓣꓳ-ꓠꓳ꓾ to be wise, to think and have understanding ꓐꓯ ꓫꓵ꓿ To be wise ꓐꓯˍ ꓟ ꓠꓬ ꓠꓴ ꓠꓬ ꓜꓽ ꓜꓲꓼ ꓗꓪ ꓟ ꓮꓽ ꓢꓴ ꓐꓯ ꓠꓬ ꓕꓲ ꓠꓲꓹ ꓟ ꓡꓰ ꓗꓷ ꓬꓰ ꓔꓯ ꓮꓽ ꓙꓵ ꓢꓴ ꓠꓬ ꓜꓽ ꓜꓲꓼ ꓡ ꓡꓳ꓿ To think ꓓꓴꓽ ꓙꓽ ꓟ ꓪ ꓟꓲ ꓟꓽ ꓫꓱꓸ ꓡꓯꓽ ꓘꓳ ꓥ ꓟꓲ ꓓꓴꓽ ꓙꓽ ꓚꓱꓹ ꓕꓲ ꓟ ꓔꓯ ꓮꓽ ꓙꓵ ꓢꓴ ꓟꓲꓽ ꓬꓲꓼ ꓡ ꓕꓯ ꓜꓽ ꓜꓲꓼ ꓡ ꓡꓳ꓿ Understanding ꓐꓯˍ ꓟ ꓒꓬꓱꓼ ꓡ ꓡꓳ꓿ ꓕꓱ ꓡꓱ ꓒꓬꓱꓼ ꓡ ꓫꓵ꓿ To live in harmony require humility from everyone involved. ꓠꓬꓲ ꓟꓲ ꓮꓽ ꓙꓵ ꓢꓴ ꓕꓲ ꓠꓲꓹ ꓕꓲ ꓪꓽ ꓬꓲꓼ ꓠꓹ ꓟ ꓐꓰ ꓠꓬ ꓠꓴ ꓥꓪ ꓮꓽ ꓙꓵ ꓢꓴ ꓠꓬ ꓠꓲꓹ ꓟ ꓕꓲ ꓟ ꓞꓰꓽ ꓢꓲ ꓠꓲ ꓙ ꓣꓳˍ ꓟ ꓠꓲꓹ ꓟ ꓟꓽ ꓙꓳˍ ꓥꓳ ꓐꓯ ꓔ ꓡ꓿ ꓮ ꓡꓲ ꓥ ꓟꓲ ꓕꓲ ꓠꓲꓹ ꓕꓲ ꓪꓽ ꓬꓲꓼ ꓟꓽ ꓐ ꓡ꓿ ꓕꓲ ꓟ ꓠꓬ ꓥꓪ ꓢꓲˍ ꓡꓳ꓾ ꓖꓳ ꓟ ꓠꓬ ꓥꓪ ꓓꓻˍ ꓡꓳ ꓐꓯ ꓢꓲ ꓠꓲ ꓬꓲꓻ ꓩꓴ ꓗꓷ ꓔꓯ ꓟꓶ ꓡꓶꓹ ꓪ ꓠꓴ ꓕꓲ ꓠꓲꓹ ꓕꓲ ꓪꓽ ꓐꓯ ꓔꓬ ꓥ ꓟꓲ ꓮꓽ ꓔꓳˍ ꓥꓳ ꓐꓯ ꓫꓵ ꓬꓲ ꓟꓽ ꓙꓵ꓿ ꓮꓸ ꓫꓵ ꓐꓴ ꓓꓴ ꓥ ꓠꓴ ꓐꓯ ꓖꓶ ꓔꓯ ꓥꓪ ꓠꓬ ꓮ ꓕꓯ ꓠꓬ ꓥꓪ ꓬꓲꓻ ꓠ ꓗꓹ ꓖꓳ ꓥꓪ ꓕꓲ ꓟ ꓗꓪ ꓠꓬ ꓥꓪ ꓓꓻ ꓖꓳ ꓕꓲ ꓜꓴꓻ ꓗꓪ ꓥꓪ ꓧꓳꓽ ꓐ ꓡ ꓐꓯ ꓟ ꓠꓲꓹ ꓟ ꓓꓴꓽ ꓬꓰ ꓔꓯ ꓠꓲꓹ ꓟ ꓓꓴꓽ ꓬꓰ ꓔꓯ ꓕꓲ ꓠꓲꓹ ꓕꓲ ꓪꓽ ꓐꓯ ꓟ ꓠꓴ ꓟꓶ ꓡꓶꓹ ꓐꓯ ꓔꓯ ꓥ ꓟꓲ ꓮꓽ ꓔꓳˍ ꓥꓳ ꓐꓯ ꓫꓵ꓿ ꓬꓲ ꓝꓲ ꓓꓴ ꓒꓳ ꓐꓯ ꓠꓬ ꓠꓴ ꓕꓲ ꓠꓲꓹ ꓕꓲ ꓪꓽ ꓬꓲ ꓠꓲꓹ ꓫꓵˍ ꓔꓯ ꓠꓴ ꓥꓪ ꓮꓽ ꓙꓵ ꓢꓴ ꓠꓬ ꓙ ꓣꓳˍ ꓟ ꓠꓲꓹ ꓟ ꓙꓳˍ ꓠ ꓗꓹ ꓡꓳ꓿ Humility nature ꓔꓯ ꓔ ꓥ ꓠꓲꓹ ꓟ ꓱ'ˍ ꓟ ꓠꓲꓹ ꓟ ꓳ ꓠꓴ ꓥ ꓟꓲ ꓬꓲꓻ ꓐ ꓡ ꓟ ꓢꓲ ꓕꓲ ꓗꓪ ꓠꓴ ꓐꓰ ꓐꓰ ꓗꓪ ꓕꓲ ꓗꓪ ꓬꓲꓻ ꓐ ꓡ ꓟ ꓢꓲ ꓳ ꓬꓲꓻ ꓠꓬꓲ ꓦ ꓔꓯ ꓤ ꓓꓰ ꓡꓯꓼ ꓫꓵ ꓢꓯꓼ ꓕꓴ ꓢꓲ ꓠꓲ ꓬꓲꓻ ꓡꓯ ꓐꓯˍ ꓟ ꓖꓳ ꓡꓱ ꓫꓵ ꓠꓲꓹ ꓟ ꓙꓳˍ ꓢꓴ ꓖꓳ ꓡꓱ ꓫꓵ ꓕꓽ ꓢꓲ ꓡꓰ ꓣꓱꓽ ꓠꓬ ꓕꓲ ꓠꓲꓹ ꓕꓲ ꓪꓽ ꓗꓪ ꓬꓲꓻ ꓐ ꓡ ꓡꓳ꓿ ꓬꓲ ꓕꓽ ꓠꓲꓹ ꓘꓹ ꓐꓯˍ ꓟ ꓠꓬ ꓖꓶ ꓪ ꓠꓬ ꓕꓲ ꓗꓪ ꓐꓯ ꓦꓳ ꓘꓰ ꓣꓳ ꓐꓯ ꓪ꓾ ꓦꓳ ꓘꓰ ꓣꓳ꓾ ꓦꓳ ꓘꓰ ꓣꓳ ꓐꓯˍ ꓟ ꓠꓬ ꓬꓲ ꓢꓲ ꓠꓬ ꓫꓵ ꓦꓬꓼ ꓐꓯ ꓪ꓾ ꓦꓬꓼ ꓐꓯˍ ꓟ ꓠꓬ ꓟꓳꓻ ꓟ ꓐꓯ ꓪ꓾ ꓦꓬꓼ ꓐꓯˍ ꓟ ꓠꓬ ꓟꓳꓻ ꓐꓯ ꓐꓯ ꓬꓲ ꓗꓴ ꓢꓯꓼ ꓟ ꓠ ꓡꓳ꓿ ꓮꓸ ꓫꓵ ꓐꓴ ꓠꓽ ꓟꓳꓻ ꓐꓴ ꓓꓴ ꓠꓬꓲ ꓗꓪ ꓠꓽ ꓮ-ꓡꓲ-ꓪꓰ-ꓫꓲ ꓐꓯ꓾ ꓮ-ꓡꓲ-ꓪꓰ-ꓫꓲ ꓥ ꓟꓲ ꓮ ꓕꓯ ꓡꓰ ꓗꓪ ꓓꓯꓹ ꓟ ꓐꓯ ꓫꓵ ꓬꓲ ꓢꓲ ꓟ ꓮ-ꓡꓲ-ꓪꓰ-ꓫꓲ꓿ ꓮ ꓕꓽ ꓠꓲ ꓡꓲ ꓢꓴ ꓥꓪ ꓠꓬ ꓡꓰ ꓐꓯ ꓔ ꓐꓯ ꓕꓽ ꓠꓲꓹ ꓘꓹ ꓐꓳ ꓐ꓿ ꓖꓶ ꓥꓪ ꓠꓬ ꓮ ꓢꓴ ꓐꓯ ꓟ ꓡꓰ ꓮ-ꓡꓲ-ꓪꓰ-ꓫꓲ ꓦꓬꓼ ꓐꓯ ꓟ ꓡꓰ ꓗꓷ ꓢꓲ ꓠꓲ ꓟꓲ ꓙꓬ ꓗꓪ ꓠꓳꓸ ꓐꓯ ꓟ ꓕꓲ ꓟ ꓗꓷ ꓔ ꓡꓳ꓿ ꓠꓳꓸ Not height, not elevation ꓐꓯ ꓫꓵ꓿ ꓪ ꓔꓯ ꓠꓴ ꓠꓬ ꓕꓽ ꓠꓲꓹ ꓘꓹ ꓐꓯ ꓡꓯ꓾ ꓠꓴ ꓠꓬ ꓠꓲꓹ ꓟ ꓕꓱ ꓟ ꓮꓽ ꓗꓸ ꓟꓳꓻ ꓠ ꓗꓪ ꓛꓲ ꓟꓽ ꓥ꓿ ꓖꓳ ꓡꓱ ꓫꓵꓽ ꓠꓲꓹ ꓟ ꓕꓽ ꓙꓳˍ ꓐꓯ ꓫꓵ꓿ ꓖꓳ ꓡꓱ ꓙꓳˍ ꓕꓯ ꓠꓬ ꓠꓴ ꓕꓲ ꓠꓲꓹ ꓕꓲ ꓪꓽ ꓬꓰˍ ꓟ ꓠꓲꓹ ꓟ ꓣꓱꓽ ꓟꓽ ꓐ ꓡꓳ꓿ ꓝꓲ ꓓꓴ ꓒꓳ-ꓡꓳ ꓐꓯ ꓡꓳ ꓫꓵꓽ ꓟ ꓝꓮꓲ ꓕꓲ ꓟ ꓡꓳꓹ ꓬꓰ ꓔꓴ ꓗꓪ ꓡꓯꓼ ꓫꓵ ꓡꓳꓸ ꓠꓬꓲ ꓡꓯ꓿ ꓙ-ꓣꓴ ꓢꓴ ꓛꓳꓽ ꓒꓯꓹ ꓬꓰ ꓕꓯ ꓮꓽ ꓢꓴ ꓥꓪ ꓥ ꓟꓬ ꓔꓯ ꓓꓳ ꓐꓯ ꓖꓴ꓿ ꓙ-ꓣꓴ ꓢꓴ ꓠꓲꓹ ꓟ ꓕꓲ ꓟ ꓮꓽ ꓘꓶꓸ ꓣꓳ ꓙꓰ ꓐ ꓣꓳ ꓦ ꓡꓱ ꓢꓴ ꓐꓴ ꓠꓬ ꓥ ꓮ ꓑꓲ ꓐꓯ ꓗꓪ ꓐꓰ ꓬꓲꓼ ꓟ ꓦ ꓡꓱ ꓢꓴ ꓟꓽ ꓒꓲꓼ ꓡ ꓠꓹ ꓟ ꓐꓰ ꓣ ꓟꓳ ꓠ ꓗꓹ ꓡꓳ꓿ ꓥꓪ ꓕꓽ ꓟꓲ ꓐꓯꓳ꓿ ꓣꓳ ꓠꓬ ꓟꓴꓽ ꓗꓪ ꓗꓪ ꓖꓰ ꓠꓹ ꓟ ꓐꓰ ꓟꓴꓽ ꓗꓪ ꓙ ꓖꓴ ꓗꓪ ꓖꓰ ꓠꓹ ꓟ ꓐꓰ ꓣꓳ ꓟꓲ ꓠꓯ ꓗꓪ ꓢꓯꓸ ꓔꓬ ꓕꓯ ꓮ ꓑꓲ ꓐꓯ ꓗꓪ ꓐꓰ ꓕꓽ ꓬꓲ ꓪ ꓝꓲ ꓐꓯ ꓫꓵ꓿ ꓮꓸ ꓫꓵ ꓑꓶꓸ ꓓꓴ ꓐꓯ ꓡ ꓖꓪ ꓡꓳꓹ ꓬꓰ ꓟ ꓦꓬꓼ ꓠꓬꓲ ꓗꓪ ꓠꓬ ꓖꓳ ꓗꓪ ꓠꓴ ꓟꓳꓻ ꓡ ꓥꓳ꓿ ꓥꓪ ꓛꓲ ꓒꓯꓹ ꓟꓸ ꓟꓲ ꓬꓲ ꓓꓳ ꓥꓪ ꓓꓳ ꓓꓳ ꓐꓯ ꓖꓶ ꓟꓽ ꓢꓲ ꓟꓸ ꓟꓲ ꓚꓳ ꓓꓯ ꓬꓲ ꓡ ꓐꓯ ꓡꓳ ꓐꓯ ꓡ꓿ ꓟꓴꓽ ꓗꓪ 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 ꓢꓯꓼ ꓒ ꓡ ꓥꓳ ꓐꓯ ꓡ ꓗꓷ ꓬꓲ ꓫꓪ ꓡ ꓠꓹ ꓬꓰ ꓫꓵ ꓐꓴ ꓓꓽ ꓮ ꓟꓶ ꓠꓬꓲ ꓟꓲ ꓣꓳ ꓠꓻ ꓓꓴ ꓒꓬꓽ ꓓꓴ ꓢꓯꓸ ꓢꓬ ꓪꓴꓸ ꓙ ꓖꓰ ꓢꓲ ꓠꓬꓲ ꓣꓳ ꓡꓯ ꓢꓯꓼ ꓢꓲ ꓓꓲ ꓢꓯꓼ ꓒ ꓓꓽ ꓫꓵ ꓥ꓿ ꓬꓲ ꓔꓳ ꓟ ꓡꓯ ꓗꓪ ꓘꓶꓻ ꓔꓬ ꓐ ꓡꓯ ꓗꓪ ꓙꓲ ꓟꓳ ꓡ ꓡꓳ꓿ ꓠꓲꓹ ꓟ ꓟ ꓔꓴ ꓗꓪ ꓙꓳ ꓓꓰ ꓔꓴ ꓗꓪ ꓕꓲ ꓔꓶ ꓔꓬ ꓔꓴ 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 ꓗꓪ ꓟꓳ ꓓ ꓟꓳ ꓔꓯ ꓐ ꓪ ꓟꓳ ꓟ ꓓ ꓠꓯ ꓠꓲꓹ ꓟ ꓔꓶ ꓮ ꓡꓲ ꓢꓲ ꓓ ꓐꓯ ꓡ ꓥꓪ ꓟꓶ ꓫꓸ ꓪ ꓕꓲ ꓔꓬ ꓐꓳ ꓓꓴ ꓠꓲꓹ ꓟ ꓔꓶ ꓔꓬ ꓠꓴ ꓪ ꓢꓲ ꓥꓳ꓿ ꓟꓳ ꓟ ꓓ ꓐꓯ ꓢꓯꓼ ꓟ ꓒ ꓩꓴ ꓖꓶ ꓓꓯ ꓠꓬ ꓬꓲ ꓔꓳ ꓟ ꓮ ꓠꓬ ꓔꓳ ꓠꓬꓲ ꓛꓳ ꓟ ꓙꓳ ꓐꓯ ꓥ ꓡ ꓞꓳ ꓐꓴ ꓠꓬ ꓠꓬꓲ ꓛꓳ ꓟ ꓬꓲ ꓔꓳ ꓟ ꓙꓲ ꓡ ꓠꓬꓲ ꓛꓳ ꓟ ꓙꓳ ꓠꓬꓲ ꓛꓳ ꓟ ꓙꓲ ꓟꓳ ꓓ ꓠꓴ ꓠꓴ ꓟ ꓔ ꓔꓳ ꓔꓶ ꓔꓬ ꓠꓲꓹ ꓟ ꓡꓰ ꓗꓪ ꓬꓲ ꓙꓴ ꓟ ꓡꓰ ꓗꓪ ꓢꓯꓼ ꓒ ꓡ ꓙꓲ ꓟꓳ ꓡ ꓫꓵ ꓖꓳ ꓟ ꓡꓰ ꓐꓰ ꓟꓴꓽ ꓗꓪ ꓕꓯ ꓢꓲ ꓗꓪ ꓛꓲ ꓡ ꓠꓴ ꓔꓯ ꓠꓬ ꓢꓯꓼ ꓒ ꓡ ꓥꓳ ꓐꓯ ꓫꓵ ꓐꓯ ꓟ ꓠꓬ ꓢꓯꓼ ꓒ ꓩꓴ ꓗꓷ ꓔꓯ ꓠꓴ ꓠꓲꓹ ꓟ ꓕꓲ ꓟ ꓙꓲ ꓠꓬ ꓖꓳ ꓗꓪ ꓠꓹ ꓢꓴ ꓮꓽ ꓙꓵ ꓠꓬ ꓟꓳꓻ ꓬꓰ ꓥꓳ ꓐꓯ ꓫꓵ꓿ ꓟꓴꓽ ꓗꓪ ꓕꓯ ꓢꓲ ꓗꓪ ꓮꓽ ꓙꓵ ꓟꓳꓻ ꓬꓰ ꓥꓳ ꓐꓯ ꓫꓵ꓿ ꓥꓪ ꓐꓳ ꓓꓽ ꓗꓷ ꓙ ꓟꓳ ꓠ ꓗꓹ ꓬꓳ ꓦ ꓡꓱ ꓢꓴ ꓐꓴ ꓟꓲ ꓠꓯ ꓗꓪ ꓢꓯꓼ ꓔꓬ ꓔꓯ ꓮꓸ ꓫꓵ ꓐꓴ ꓡꓯ ꓟꓲ ꓠꓯ ꓗꓪ ꓟꓽ ꓫꓸ ꓔꓳ ꓥ ꓟꓲ ꓮ ꓐ ꓟꓴꓽ ꓗꓪ ꓕꓯ ꓢꓲ ꓗꓪ ꓫꓸ ꓔꓳ ꓔꓳ ꓓꓽ ꓟ ꓔꓳ ꓜꓳꓽ ꓬꓰ ꓔꓯ ꓪꓴ-ꓢ ꓠꓬ ꓡꓰ ꓐꓯ ꓥꓪ ꓠꓴ ꓔꓯ ꓟꓽ ꓢꓲ ꓐꓯ ꓔ ꓖꓴ ꓣꓳ ꓐꓯ꓿ ꓥꓪ ꓐꓳ ꓓꓴ ꓠꓲ ꓣꓳ ꓕꓲ ꓗꓪ ꓟꓲ ꓠꓯ ꓗꓪ ꓔꓬ ꓟ ꓦꓬꓼ ꓠꓬꓲ ꓗꓪ ꓟꓴꓽ ꓗꓪ ꓗꓪ ꓙꓲ ꓠꓹ ꓟ ꓐꓰ ꓣꓳ ꓢꓯꓸ ꓔꓬ ꓢꓴ ꓐꓴ ꓥ ꓐꓳ ꓓꓴ ꓠꓲ ꓟꓴꓽ ꓗꓪ ꓚꓱꓹ ꓗꓪ ꓙꓲ ꓢꓴ ꓟꓴꓽ ꓗꓪ ꓙ ꓖꓴ ꓗꓪ ꓫꓱꓽ ꓢꓴ ꓡꓰ ꓐꓰ ꓣꓳ ꓟꓲ ꓠꓯ ꓗꓪ ꓢꓯꓸ ꓔꓬ ꓠꓹ ꓟ ꓐꓰ ꓥ ꓡꓳ꓿ ꓕꓲ ꓟ ꓝꓲ ꓓꓴ ꓐꓴ ꓡꓰ ꓐꓯ ꓖꓶ ꓠꓲꓹ ꓫꓵ ꓠꓴ ꓠꓬ ꓠꓲꓹ ꓟ ꓕꓽ ꓟꓳ ꓙ ꓣꓳ ꓢꓴ ꓛꓳꓽ ꓒꓯꓹ ꓬꓰ ꓡꓳꓹ ꓬꓰ ꓕꓯ ꓠꓬ ꓡꓰ ꓐꓯ ꓡꓳ ꓐꓯ ꓓ꓿ ꓚꓲ ꓛꓬ ꓠꓬ ꓙꓽ ꓜꓲꓼ ꓢꓴ ꓥ ꓡꓳ ꓐꓰ ꓮ ꓕꓯ ꓥ ꓟꓲ ꓕꓽ ꓓꓴ ꓙ꓿ We should not accept our own opinion as the final word. We submit to the word of God as well as to input and ideas of others. ꓣꓳ ꓠꓬ ꓫꓵꓽ ꓥ ꓡꓳ ꓐꓯ ꓓ꓿ ꓣꓳ submit ꓐꓯ ꓟ ꓠꓬ ꓡꓯꓼ ꓙꓱ ꓟ ꓐꓯ꓿ We submit to the word of God. ꓪꓴ-ꓢ ꓐꓯ ꓘꓶ ꓠꓯꓸꓼ ꓗꓪ ꓡꓯꓼ ꓙꓱ ꓗꓴ ꓢꓴ ꓐꓴ ꓒꓲꓼ ꓡ ꓝꓲ ꓡꓯ꓿ ꓖꓳ ꓡꓱ ꓢꓲ ꓠꓲ ꓬꓲ ꓮꓲ-ꓓꓲ-ꓬ ꓥꓪ ꓮꓲ-ꓓꓲ-ꓬ ꓠꓬ ꓫꓵꓽ ꓥ ꓡꓳ꓿ ꓥꓪ ꓮꓲ-ꓓꓲ-ꓬ ꓠꓲ ꓥꓪ ꓬꓲꓼ ꓔꓯ ꓐ ꓡ ꓥꓪ ꓐꓳ ꓓꓴ ꓠꓲ ꓠꓴ ꓮꓲ-ꓓꓲ-ꓬ ꓠꓬ ꓟꓽ ꓛꓵꓳ꓿ ꓘꓳ ꓢꓴ ꓟꓲ ꓗꓪ ꓥ ꓠꓴ ꓠꓲ ꓠꓴ ꓐꓯ ꓟ ꓠꓬ ꓫꓵꓽ ꓡꓰ ꓮ ꓔꓳ ꓮ ꓓꓲ ꓟꓽ ꓛꓵ ꓥꓪ ꓠꓲ ꓮꓲ-ꓓꓲ-ꓬ ꓟ ꓡꓰ ꓖꓲ ꓡꓰ ꓐꓯ ꓫꓵ꓿ ꓖꓳ ꓡꓱ ꓫꓵꓽ ꓠꓲꓹ ꓟ ꓕꓽ ꓙꓳ ꓐꓯ ꓫꓵ꓿ ꓮ ꓫꓵ ꓐꓯ ꓖꓳ ꓡꓱ ꓫꓵꓽ ꓠꓲꓹ ꓟ ꓙꓳ ꓢꓴ ꓠꓬ ꓢꓲ ꓗꓷ ꓒ ꓡ ꓔꓯ ꓮꓽ ꓙꓵ ꓟꓳ ꓡ ꓥꓳ꓿ ꓥꓪ ꓐꓳ ꓓꓴ ꓠꓲ ꓣꓳ ꓟꓲ ꓠꓯ ꓗꓪ ꓣꓳ ꓢꓯꓸ ꓔꓬ ꓟ ꓦꓬꓼ ꓠꓬꓲ ꓘꓴ ꓠꓯꓸꓼ ꓗꓪ ꓝꓲ ꓓꓴ ꓒꓳ-ꓡꓳ ꓠꓲ ꓐꓯ ꓠꓲꓹ ꓫꓵ ꓟ ꓠꓬ ꓕꓲ ꓟ ꓠꓬ the keep practical ꓚ ꓚ ꓟꓲ ꓠꓯ ꓗꓪ ꓢꓯꓸ ꓔꓬ ꓔꓯ ꓠꓴ ꓮ ꓡꓲ ꓒꓳꓹ ꓗꓪ ꓐꓰ ꓢꓯꓸ ꓔꓬ ꓠ ꓗꓹ ꓐꓴ ꓐꓯ ꓟ ꓔꓯ ꓜꓲ ꓜꓲ ꓟꓳ ꓟꓳ ꓟ ꓖꓶ ꓟ ꓥ ꓛꓲ ꓡ ꓡꓳ꓿ ꓮ ꓟꓲ ꓗꓳ ꓡ ꓟ ꓔꓯ ꓫꓵ ꓠꓹ ꓪ ꓠꓬ ꓮ ꓡꓲ ꓕꓲ ꓒꓳꓹ ꓗꓪ ꓐꓰ ꓣꓱꓽ ꓙ ꓠ ꓗꓹ ꓐꓯ ꓮ ꓟꓶ ꓔꓯ ꓪ ꓠꓬ ꓡꓲ ꓥ ꓡꓳ ꓐꓯ ꓝꓲ ꓓꓴ ꓒꓳ-ꓡꓳ ꓠꓬ ꓠꓴ ꓪ ꓠꓬ ꓗꓹ ꓛꓲ ꓢꓴ ꓐꓰ ꓕꓲ ꓡꓬ ꓗꓹ ꓛꓲ ꓐ ꓡ ꓠꓹ ꓣꓱꓽ ꓠꓲꓹ ꓟ ꓫꓸ ꓢꓴ ꓐꓰ ꓥꓴ ꓢꓴ ꓐꓰ ꓕꓲ ꓡꓬ ꓠꓴ ꓪ ꓠꓬ ꓕꓲ ꓡꓬ ꓔꓬ ꓐ ꓡ ꓠꓹ ꓖꓳ ꓟ ꓡꓰ ꓟ ꓝꓲ ꓓꓴ ꓗꓪ ꓠꓬ ꓡꓲ ꓐꓯ ꓡꓳ꓿ ꓠꓴ ꓪ ꓠꓬ ꓢꓴ ꓠꓲ ꓗꓹ ꓧꓪ ꓡꓰ ꓢꓴ ꓙꓳ ꓥ ꓐꓰ ꓶꓼ ꓥꓳ ꓙꓰ ꓖꓶ ꓪꓽ ꓘꓴ ꓶ ꓓꓲ ꓙ ꓝꓮꓲ ꓟ ꓞꓲ ꓡꓳ ꓬꓰ ꓔꓯ ꓠꓬ ꓫꓵ ꓥ ꓡꓳ ꓐꓯ꓿ ꓠꓴ ꓪ ꓠꓬ ꓕꓲ ꓠꓲꓹ ꓕꓲ ꓪꓽ ꓬꓰ ꓢꓲ ꓠꓲ ꓠꓲꓹ ꓟ ꓟꓽ ꓘꓹ ꓙ ꓣꓳ ꓟ ꓕꓲ ꓐꓳ ꓗꓪ ꓐꓰ ꓙ ꓣꓳ ꓢꓴ ꓛꓳ ꓒꓯꓹ ꓬꓰ ꓢꓲ ꓠꓲ ꓠꓴ ꓠꓬ ꓮꓸ ꓫꓵ ꓥ ꓟꓲ ꓟꓽ ꓜꓽ ꓜꓲꓼ ꓥꓪ ꓠꓬ ꓟꓽ ꓜꓽ ꓜꓲꓼ ꓪꓴ-ꓢꓳ꓿ ꓥꓪ ꓐꓳ ꓓꓴ ꓜꓽ ꓜꓲꓼ ꓢꓴ ꓪꓴ-ꓢ ꓠꓴ ꓔꓯ ꓡꓰ ꓥꓪ ꓡꓯꓼ ꓙꓱ ꓥꓳ꓿ ꓠꓴ ꓐꓯ ꓘꓶ ꓔꓯ ꓡꓰ ꓥꓪ ꓠꓬ ꓡꓯꓼ ꓙꓱ ꓢꓴ ꓠꓲ ꓢꓯꓸ ꓔꓬ ꓥꓳ ꓐꓯ ꓟ ꓠꓲꓹ ꓟ ꓗꓪ ꓐꓰ ꓣꓳ ꓕꓲ ꓡꓰ ꓢꓯꓸ ꓔꓬ ꓠ ꓗꓹ ꓥꓳ ꓐꓯ꓿ ꓥꓪ ꓐꓳ ꓓꓴ ꓠꓲ ꓣꓳ ꓡꓯꓼ ꓫꓵ ꓓꓰ ꓣꓳ ꓡꓯꓼ ꓫꓵ ꓓꓴ ꓙ ꓠꓬꓲ ꓓꓴ ꓬꓰ ꓡꓯ ꓟꓲ ꓠꓯ ꓗꓪ ꓢꓯꓸ ꓔꓬ ꓔꓯ ꓣꓳ ꓘꓴ ꓠꓯꓸꓼ ꓗꓪ ꓣꓱꓽ ꓟꓽ ꓐ ꓡ ꓟ ꓟꓲ ꓒꓲ ꓘꓶꓽ ꓕꓲ ꓡꓯ ꓟꓬ ꓕꓲ ꓙꓳ ꓡ꓿ ꓮ ꓟ ꓥ ꓟꓲ ꓢꓲ ꓡꓳ ꓥ꓿ ꓮ ꓟ ꓥ ꓟꓲ ꓥꓪ ꓚꓲ ꓛꓬ ꓥ ꓟꓲ ꓥꓪ ꓜꓽ ꓜꓲꓼ ꓥꓪ ꓟꓽ ꓐ ꓡ ꓟ ꓟꓲ ꓒꓲ ꓘꓶꓽ ꓘꓶ ꓙꓳ ꓕꓲ ꓫꓵꓽ ꓡꓰ ꓟ ꓥ ꓠꓬꓲ ꓫꓵꓽ ꓟ ꓥ ꓬꓲ ꓔꓴ ꓢꓲ ꓬꓲ ꓫꓵꓽ ꓮꓸ ꓫꓵ ꓐꓯ ꓖꓴ ꓟ ꓔ꓿ ꓖꓳ ꓐꓯ ꓥ ꓟꓲ ꓪꓴ-ꓢ ꓠꓬ ꓣꓳ ꓔꓯ ꓢꓯꓼ ꓧꓳꓽ ꓖꓶ ꓔꓬ ꓟ ꓐꓳ ꓓꓴ ꓠꓲ ꓥꓪ ꓠꓬ ꓣꓱꓽ ꓐ ꓡ ꓡꓳ ꓐꓯ ꓫꓵ꓿ ꓫꓬꓹ ꓕꓳ ꓗꓪ ꓐꓯ ꓥꓪ ꓠꓴ ꓠꓲ ꓢꓯꓼ ꓧꓳꓽ ꓖꓶ ꓔꓬ ꓟ ꓐꓳ ꓓꓴ ꓠꓲ ꓠꓴ ꓠꓲ ꓢꓯꓼ ꓖꓶ ꓔꓬ ꓟ ꓐꓳ ꓓꓴ ꓠꓲ ꓥꓪ ꓠꓬ ꓮꓸ ꓫꓵ ꓟꓲ ꓬꓲ ꓐ ꓡ ꓡꓳ ꓐꓯ ꓫꓵ꓿ ꓮꓸ ꓫꓵ ꓟꓲ ꓬꓲ ꓐ ꓡ ꓡꓳ ꓐꓯ ꓠꓬ ꓪꓴ-ꓢ ꓐꓯ ꓘꓶ ꓗꓪ ꓪꓴ-ꓢ ꓠꓲꓹ ꓡꓶꓽ ꓗꓪ ꓥꓪ ꓠꓬ ꓮꓸ ꓫꓵ ꓥ ꓟꓲ ꓛꓳ ꓐ ꓡ ꓡꓳ ꓐꓯ ꓟ ꓬꓲ ꓢꓲ ꓥ ꓡꓳ꓿ ꓮ ꓔꓳ ꓔꓳ ꓦ ꓓꓽ ꓗ ꓮꓸ ꓫꓵ ꓟꓲ ꓬꓲ ꓐ ꓡ ꓐꓯ ꓫꓵ ꓟ ꓥ ꓠꓯ ꓪꓴ-ꓢ ꓠꓲꓹ ꓡꓶꓽ ꓗꓪ ꓪꓴ-ꓢ ꓠꓲꓹ ꓐꓯ ꓝꓲ ꓠꓲꓹ ꓫꓵˍ ꓟ ꓪꓴ-ꓢ ꓣꓱꓽ ꓝꓲ ꓠꓲꓹ ꓫꓵˍ ꓟ ꓖꓳ ꓟ ꓘꓴ ꓠꓯꓸꓼ ꓗꓪ ꓥꓪ ꓮꓸ ꓫꓵˍ ꓟꓲ ꓬꓲꓼ ꓐ ꓡ ꓡꓳ꓿ ꓮꓸ ꓫꓵ ꓐ ꓡ ꓢꓲꓽ ꓫꓬ ꓟ ꓦ ꓠꓴ ꓠꓬ ꓥꓪ ꓠꓯꓸꓼ ꓗꓪ ꓔꓬ ꓢꓲ ꓠꓲ ꓥꓪ ꓔꓯ ꓢꓯꓼ ꓧꓳꓽ ꓖꓶ ꓔꓬ ꓟ ꓑꓶꓸ ꓓꓴ ꓠꓲ ꓥꓪ ꓠꓬ ꓣꓱꓽ ꓐ ꓡ ꓡꓳ꓿ ꓮ ꓟꓯ꓿ ꓪ ꓐꓳ ꓓꓴ ꓠꓲ ꓣꓳ ꓠꓲꓹ ꓟ ꓘꓴ ꓠꓯꓸꓼ ꓗꓪ ꓡꓯꓼ ꓫꓵ ꓣꓳ ꓚꓲ ꓛꓬ ꓣꓳ ꓡꓯꓼ ꓫꓵ ꓓꓴ ꓙ ꓠꓬꓲ ꓓꓴ ꓬꓲ ꓕꓯ ꓣꓳ ꓢꓲ ꓒꓽ ꓠꓬꓲ ꓗꓪ ꓪꓴ-ꓢ ꓜꓲꓼ ꓦꓲ ꓗꓪ ꓡ ꓢꓲ ꓠꓲ ꓪꓴ-ꓢ ꓔꓯ ꓫꓱꓸ ꓖꓶ ꓓꓳꓹ ꓟꓴˍ ꓡꓰ ꓟꓽ ꓞꓲ ꓪꓴ-ꓢ ꓐꓯ ꓘꓶ ꓔꓯ ꓣꓳ ꓓꓴ ꓙ ꓖꓪ ꓠꓬꓲ ꓪ ꓕꓯ ꓣꓳ ꓠꓲꓹ ꓟ ꓘꓴ ꓠꓯꓸ ꓠꓲꓹ ꓟ ꓕꓲ ꓟ ꓔꓯ ꓡꓯꓼ ꓫꓵ ꓔꓲ ꓢꓲ ꓡꓰ ꓢꓲ ꓢꓲ ꓠꓲ ꓐꓯ ꓘꓶ ꓕꓲ ꓟ ꓔꓯ ꓮ ꓕꓯ ꓥ ꓟꓲ ꓓꓴ ꓙ ꓖꓪ ꓠꓬꓲ ꓢꓲ ꓠꓲ ꓢꓯꓼ ꓔꓯ ꓠꓹ ꓟ ꓐꓰ ꓠꓬꓲ ꓟꓲ ꓕꓯ ꓡꓰ ꓢꓯꓼ ꓖꓶ ꓠꓲꓹ ꓫꓵˍ ꓡꓳ꓿ ꓐꓹ ꓙꓲ ꓢꓴ ꓙꓲ ꓢꓴ ꓟ ꓔꓯ ꓢꓲ ꓗꓪ ꓪꓴ-ꓢ ꓬꓲ ꓢꓲ ꓡꓲ ꓟ ꓘꓳ ꓣꓴ ꓟꓶ ꓝꓲ